ꓮꓽ ꓙꓵ ꓢꓴ ꓧꓪ ꓧꓪ꓿ ꓠꓴ ꓪꓽ ꓟꓴꓽ ꓖꓪ ꓖꓪ ꓕꓽ ꓡꓰ ꓓꓵꓽ ꓙ ꓓꓳꓸ ꓟꓴ ꓢꓷ꓿ ꓕꓲ ꓠꓬꓲ ꓟ ꓟ ꓕꓲ ꓗꓪ ꓟꓴꓽ ꓖꓪ ꓖꓪ ꓕꓽ ꓪꓴꓸ ꓡꓰ ꓓꓵꓽ ꓙ ꓗ ꓠꓬ ꓥ ꓟꓲ ꓦꓲ ꓚꓵ ꓗꓷ ꓮꓽ ꓘꓶꓸ ꓫꓵꓸ ꓝꓳꓸ ꓬꓰ ꓟꓷꓽ ꓠꓷꓹ ꓕꓲ ꓡꓰ ꓣꓱꓽ ꓣꓱꓽ ꓠꓲ ꓗꓷ ꓗ ꓡ ꓝꓲ ꓐꓯ꓿ ꓪꓴꓸ ꓡꓰ ꓗ ꓡ ꓕꓽ ꓕꓲ ꓡꓰ ꓫꓵꓽ ꓔꓯ ꓟꓽ ꓓꓵꓽ ꓙꓽ ꓡ ꓐꓰ ꓪꓴꓸ ꓡꓰ ꓓꓵꓽ ꓙꓽ ꓡ ꓠꓹ ꓐꓴ ꓐꓯ ꓫꓬ ꓠꓯ ꓮ ꓬꓲ ꓟꓷꓽ ꓠꓷꓹ ꓧꓹ ꓧꓹ ꓔ ꓕꓽ ꓟꓽ ꓫꓱꓸ ꓖꓶ ꓪ ꓠꓲ ꓐꓯ ꓓꓴ ꓪꓴꓸ ꓡꓰ ꓖꓶ ꓓꓵꓽ ꓙꓽ ꓡ ꓗꓴꓸ꓿ ꓪ ꓕꓽ ꓣꓳ ꓮꓽ ꓘꓶꓸ ꓟꓳꓽ ꓡ ꓢꓲ ꓜꓶꓻ ꓙꓳ ꓟꓯꓼ ꓙꓳ ꓢꓲ ꓟꓳꓽ ꓡ ꓕꓽ ꓖꓶ ꓠꓲ ꓮ ꓬꓲ ꓜꓽ ꓟꓳ ꓡꓯꓸ ꓦꓬꓼ ꓠꓬꓲ ꓗꓪ ꓔꓯ ꓤ ꓕꓲ ꓫꓵꓽ ꓫꓵꓽ ꓬꓲ ꓛꓲ ꓕꓲ ꓗꓷ ꓡꓰ ꓪꓴ-ꓢ ꓠꓬ ꓢꓳꓸ ꓦꓴ ꓢꓯ ꓐꓯ ꓓꓴ ꓟ ꓞꓳ ꓔꓯ ꓕꓲ ꓫꓵꓽ ꓕꓲ ꓫꓵꓽ ꓟꓴꓽ ꓗꓪ ꓡꓯꓼ ꓫꓴ ꓖꓶ ꓒꓵꓽ ꓓꓳ ꓬꓰ ꓗꓹ ꓙꓳˍ ꓐꓯ ꓣꓳ ꓦ ꓦ ꓤ ꓔ ꓕꓽ ꓪꓴꓸ ꓡꓰ ꓖꓶ ꓪꓴꓸ ꓡꓰ ꓖꓶ ꓔꓳ ꓔꓳ ꓮ ꓡꓲ ꓡꓲ ꓠꓲꓹ ꓟ ꓟ ꓖꓶ ꓢꓲ ꓗꓴꓸ ꓬꓯꓼ ꓟ ꓕꓲ ꓫꓸ ꓓꓳ ꓥꓳ ꓢꓯ ꓠꓴ ꓪꓽ ꓔꓯ ꓪꓴꓸ ꓡꓰ ꓓꓵꓽ ꓙꓽ ꓟꓽ ꓓꓵꓽ ꓙꓽ ꓟꓽ ꓢꓷ ꓪꓴꓸ ꓡꓰ ꓖꓶ ꓓꓵꓽ ꓙꓽ ꓓꓴ ꓙꓳˍ ꓟ ꓥ꓿ ꓪꓴꓸ ꓠꓬꓲ ꓮꓽ ꓘꓶꓸ ꓡꓯꓼ ꓫꓵ ꓪꓴ-ꓢ ꓡꓰ ꓢꓯꓸ ꓔꓬ ꓝꓸ ꓕꓽ ꓐꓳ ꓪꓴ-ꓢ ꓔꓯ ꓟꓲ ꓓꓳꓽ ꓖꓶ ꓠꓹ ꓟ ꓣꓳ ꓔꓯ ꓚꓰꓼ ꓔ ꓟ ꓠꓬ ꓬꓲ-ꓢ-ꓬ 43 ꓕꓱ 23 ꓝꓲꓸ ꓗꓪ ꓐꓯ ꓕꓽ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓚꓰꓼ ꓔ ꓥ ꓐꓯˍ ꓟ ꓡꓰ ꓐꓰ ꓥ ꓪ꓿ ꓘꓶꓸ ꓗ ꓛꓲ ꓪ꓿ ꓠꓬꓲꓸ ꓟꓲ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ 1 ꓢ-ꓟꓴ-ꓬꓲ ꯊꓳꓼ ꓶ 16 ꓕꓱ 14 ꓝꓲꓸ ꓗꓪ ꓐꓰ ꓪꓴꓸ ꓔꓴˍ ꓥꓳ꓿ 1 ꓢ-ꓟꓴ-ꓬꓲ 16 ꓕꓱ 14 ꓝꓲꓸ ꓗꓪ ꓕꓱ ꓡꓱ ꓐꓳ ꓔ ꓡꓳ꓿ ꓬꓰ-ꓧꓳ-ꓧꓪ ꓬꓲ ꓦ ꓠꓬ ꓢꓳ-ꓡꓳ ꓔꓯˍ ꓐꓰ ꓧꓹ ꓙꓰ ꓢꓲ ꓬꓰ-ꓧꓪ ꓗꓪ ꓗꓪ ꓐꓰ ꓡꓻˍ ꓟ ꓥꓶˍ ꓟ ꓦ ꓡꓰ ꓬꓲ ꓔꓯ ꓘꓶꓻ ꓡꓶꓽ ꓡꓰˍ ꓡꓳ꓿ ꓘꓶꓻ ꓡꓶꓽ ꓡꓰ ꓝꓲˍ ꓡꓳ ꓙꓳ꓿ ꓢꓳ-ꓡꓳ ꓠꓯꓸꓼ ꓗꓪ ꓠꓬ ꓪꓴ-ꓢ ꓦ ꓓꓯꓽˍ ꓡꓳ꓿ ꓬꓲ ꓪꓴꓸ ꓠꓬ ꓪꓴ-ꓢ ꓦ ꓓꓯꓽ ꓢꓲ ꓢꓳ-ꓡꓳˍ ꓟꓲ ꓟꓷꓽ ꓠꓷꓹ ꓝꓸ ꓢꓴ ꓗꓳ ꓡꓳ ꓗꓪ ꓛꓲ ꓕꓯ ꓬꓲ ꓖꓶ ꓟꓷꓽ ꓠꓷꓹ ꓝꓸ ꓔ ꓥ ꓙꓳ꓿ ꓖꓳ ꓡꓱ ꓥ ꓟꓲ ꓗꓸ ꓠꓯꓸ ꓗꓸ ꓠꓯꓸ ꓪ ꓔꓲ ꓬꓲ ꓪꓴꓸ ꓕꓯ ꓠꓬ ꓢꓳ-ꓡꓳ ꓠꓬ ꓮꓽ ꓘꓶꓸ ꓙ ꓣꓳꓽ ꓢꓴ ꓕꓲ ꓣꓳ ꓥꓳ꓿ ꓮ ꓡꓲꓳ ꓐꓯ ꓠꓬ ꓬꓲ ꓠꓬ ꓮꓽ ꓙꓵ ꓕꓯꓽ ꓢꓲ ꓗꓪ ꓠꓬ ꓕꓱ ꓡꓰ ꓪꓴꓸ ꓓꓵ ꓕꓲ ꓢꓶꓽ ꓟꓴ ꓙ ꓖꓱ ꓫꓵꓽ ꓬꓲ ꓔꓯ ꓖꓼ ꓟꓶ ꓓꓻ ꓫꓵꓽ ꓞꓳ ꓤ ꓟꓽ ꓙꓳˍ ꓙꓳ꓿ ꓬꓲ-ꓢꓷ-ꓡꓰ ꓠꓯꓸꓼ ꓗꓪ ꓖꓳ ꓡꓱ ꓠꓬꓲ ꓕꓱ ꓡꓰ ꓬꓲ ꓪꓽ ꓠꓽ ꓡꓯꓼ ꓢꓰ ꓗꓪ ꓕꓲ ꓛꓬ ꓬꓲ ꓠꓽ ꓪꓴꓸ ꓓꓵ ꓕꓲ ꓢꓶꓽ ꓟꓴ ꓫꓵꓽ ꓕꓲ ꓣꓳ ꓥꓳ꓿ ꓪꓴ-ꓢ ꓡꓰ ꓳꓸ ꓠꓬꓲ ꓠꓬꓲ ꓪꓽ ꓠꓬꓲ ꓠꓬꓲ ꓟꓲ ꓓꓳꓽ ꓙꓳ ꓙꓳ ꓔꓳꓸ ꓫꓵꓽ ꓬꓲ-ꓢꓷ-ꓡꓰ ꓪ ꓔꓲ ꓬꓲ ꓪꓴꓸ ꓕꓲ ꓣꓳ ꓟ ꓔꓯ ꓢꓲ ꓩꓴ ꓡ ꓕꓽ ꓢ-ꓟꓴ-ꓬꓲ ꓦꓬꓼ ꓠꓬꓲ ꓗꓪ ꓪ ꓔꓲ ꓟ ꓔꓯ ꓪ ꓔꓲ ꓔꓯ ꓘꓳ ꓣꓴ ꓑꓮꓲ ꓬꓰ ꓠꓲ ꓑꓮꓲ ꓓꓽ ꓟ ꓐꓯ ꓢꓲ ꓑ ꓫꓬꓼ ꓙꓵꓽ ꓜꓲꓼ ꓡ ꓕꓽ ꓢꓳ-ꓡꓳ ꓮ ꓡꓲ ꓧꓪ ꓬꓲ ꓧꓪ ꓟꓽ ꓟꓳꓻ꓿ ꓮ ꓕꓯ ꓪꓴ-ꓢ ꓟꓽ ꓟꓳꓻ ꓟ ꓠꓬꓲꓸ ꓟꓲ ꓠꓽ ꓗꓪ ꓙꓰ ꓥ ꓢꓲ ꓐꓯ ꓡꓯꓽ ꓧꓪ ꓙ ꓡꓯ ꓐꓯ ꓕꓽ ꓬꓰ ꓠꓴ ꓪꓽ ꓜꓴꓻ ꓪꓴꓸ ꓗꓪ ꓮꓸ ꓟꓴꓽ ꓮꓸ ꓟꓴꓽ ꓶꓻ ꓤ ꓗꓷ ꓗꓷ ꓟ ꓗꓪ ꓪꓴꓸ ꓗꓪ ꓡꓱꓼ ꓠꓬꓲ ꓡꓯꓼ ꓗꓷ ꓐꓯ ꓙꓳ꓿ ꓮ ꓕꓽ ꓢꓳ-ꓡꓳ ꓠꓽ ꓠꓲꓹ ꓪꓴꓸ ꓕꓽ ꓠꓽ ꓠꓲ ꓟꓲ ꓓꓳꓽ ꓟꓽ ꓧꓳꓸ ꓫꓬꓼ ꓠꓯꓸ ꓥ ꓙ ꓣꓳꓽ ꓟ ꓠꓲꓹ ꓟ ꓥꓪ ꓮꓸ ꓫꓵ ꓐ ꓡ ꓢꓰꓽ ꓥꓪ ꓠꓽ ꓟꓽ ꓐ ꓡ ꓑ ꓫꓬꓼ ꓔꓯ ꓪ ꓔꓲ ꓬꓰ ꓠꓽ ꓟ ꓬꓰ ꓟꓽ ꓠ ꓐꓯ ꓓꓴ ꓟ ꓬꓲ ꓥ ꓟꓲ ꓠꓲꓽ ꓟ ꓕ ꓟ ꓑꓶꓸ ꓓꓴ ꓪꓴ-ꓢ ꓬꓲ ꓔꓯ ꓣꓱꓽ ꓠ꓿ ꓖꓳ ꓡꓱ ꓥ ꓟꓲ ꓗꓸ ꓠꓯꓸ ꓪ ꓬꓰ ꓪ ꓪ ꓬꓰ ꓪ ꓪꓴ-ꓢ ꓟꓲ ꓬꓲ ꓔꓯ ꓔ ꓙ ꓢꓲ ꓠꓲ ꓮꓽ ꓘꓶꓸ ꓓꓻ ꓡ ꓢꓴ ꓒꓬꓱꓼ ꓡ ꓕꓽ ꓪꓴ-ꓢ ꓡꓰ ꓮ-ꓟꓶ-ꓡꓶ-ꓘꓶ ꓡ ꓞꓳ ꓔꓯ ꓑ ꓫꓵꓸ ꓢꓰꓼ ꓕꓱ ꓡꓱ ꓐꓯ ꓐꓷ꓿ ꓖꓳ ꓡꓱ ꓐꓯ ꓢꓲ ꓠꓲ ꓮꓽ ꓙꓵ ꓬꓲ ꓛꓳꓽ ꓞꓰꓻ ꓡꓰ ꓝꓲ ꓮꓸ ꓫꓵ ꓖꓶ ꓙꓱꓽ ꓤ ꓟ ꓤ ꓖꓶ ꓫꓵꓻ ꓝꓲ ꓕꓱ ꓡꓱ ꓐꓱ ꓬꓯꓼ ꓐꓷ꓿ ꓮꓸ ꓫꓵ ꓪꓴꓸ ꓠꓬꓲ ꓬꓲ-ꓢꓷ-ꓡꓰ ꓡ ꓞꓳ ꓬꓲ-ꓙꓲ ꓟꓵꓽ ꓗꓪ ꓐꓰ ꓓꓳ ꓡ ꓕꓽ ꓮ-ꓟꓶ-ꓡꓶ-ꓘꓶ ꓡ ꓞꓳ ꓟ ꓠꓲ ꓫꓵꓻ ꓡꓯ ꓪꓴꓽ ꓦꓴ ꓤ ꓡꓯꓼ ꓙꓳ ꓤ ꓦꓴ ꓤ ꓮꓸ ꓫꓵ ꓮꓸ ꓫꓵ ꓦꓴ ꓤ ꓒꓵꓽ ꓶ ꓮꓽ ꓙꓵ ꓡꓵꓸ ꓔꓯꓹ ꓙꓰ ꓟ ꓑꓶꓸ ꓓꓴ ꓪꓴ-ꓢ ꓠꓬ ꓖꓳ ꓟ ꓔꓯ ꓟꓽ ꓟꓲ ꓡꓰ ꓢꓲ ꓠꓲ ꓪꓽ ꓛꓴ ꓝꓱꓹ ꓠꓽ ꓟ ꓢꓪꓸ ꓓꓳ ꓫꓬꓼ ꓐꓷ꓿ ꓖꓳ ꓡꓱ ꓥ ꓟꓲ ꓢꓳ-ꓡꓳ ꓠꓬ ꓪꓴꓸ ꓡꓰ ꓟꓽ ꓬꓰ꓿ ꓞꓷꓹ ꓟ ꓙꓱꓽ ꓤ ꓠꓬ ꓪꓴ-ꓢ ꓔꓯ ꓛꓴꓻ ꓔꓲ ꓠꓹ ꓟ ꓢꓲ ꓔ ꓢꓲ ꓠꓲ ꓞꓷꓹ ꓟ ꓙꓱꓽ ꓤ ꓖꓼ ꓔꓯꓹ ꓡ꓿ ꓮ-ꓟꓶ-ꓡꓶ-ꓘꓶ ꓪ ꓔꓲ ꓮꓯ ꓗ ꓗꓷ ꓔꓯˍ ꓟꓲ ꓢꓲ ꓔꓯꓹ ꓡ ꓞꓳꓹ ꓢꓲ ꓕꓱ ꓡꓱ ꓬꓰ ꓗꓷꓳ꓿ ꓪꓴ-ꓢ ꓠꓲꓹ ꓑ ꓫꓬꓼ ꓢꓰꓼ ꓐꓯ ꓖꓶ ꓑ ꓫꓬꓼ ꓟꓽ ꓢꓰꓼ ꓟꓽ ꓑꓶꓸ ꓓꓴ ꓪꓴ-ꓢ ꓗꓹ ꓟꓽ ꓛꓵꓽ ꓟ ꓪꓴꓸ ꓗꓪ ꓕꓲ ꓓꓴ ꓠꓬꓲꓽ ꓓꓴ ꓕꓲ ꓓꓴ ꓟ ꓠꓽ ꓠꓲ ꓫꓵꓽ ꓠꓬꓲ ꓦꓴ ꓠꓬꓹ ꓢꓲ꓾ ꓫꓵꓽ ꓠꓬꓲ ꓦꓴ ꓠꓬꓹ ꓢꓲ ꓠꓲ ꓢ-ꓟꓴ-ꓬꓲ-ꓡ ꓢꓲ ꓠꓲ ꓔꓲ ꓓꓴ ꓛꓳ ꓔꓲ ꓓꓴ ꓔꓲ ꓠꓲ ꓪꓴꓸ ꓔ ꓢꓲ ꓠꓲ ꓢꓰꓼ ꓬꓰ ꓐꓯ ꓕꓯ ꓛꓳꓽ ꓙꓳ ꓢꓴ ꓐꓯ ꓡꓯꓼ ꓫꓵ ꓫꓵ ꓩꓴꓽ ꓠꓲ ꓕꓱ ꓡꓱ ꓔ ꓕꓯ ꓙꓳ ꓠꓬꓽ ꓜꓲꓼ ꓢꓲ ꓠꓲ ꓫꓵꓽ ꓠꓬꓲ ꓟ ꓟꓲꓽ ꓟꓲ ꓟ ꓟꓽ ꓖꓴ ꓓꓵꓽ ꓬꓰ ꓕꓽ ꓡꓰ ꓛꓳ ꓔꓲ ꓓꓴ ꓔꓲ ꓗꓷꓳ ꓙꓳ꓿ ꓪꓴꓸ ꓠꓲ ꓪꓴꓸ ꓗꓪ ꓚꓳ ꓪꓴ-ꓢ ꓟꓽ ꓗꓹ ꓛꓲ ꓠꓴ ꓠꓬ ꓥꓪ ꓐꓯ ꓘꓶ ꓔꓯ ꓟꓽ ꓠ ꓠꓹ ꓦꓴ ꓠꓬꓹ ꓐꓯ ꓔ ꓦꓴ ꓠꓬꓹ ꓠꓯꓸ ꓟꓲ ꓖꓶ ꓟꓲ ꓝꓲ ꓟꓴ ꓐꓯ ꓛꓶꓽ ꓶ ꓠꓲꓹ ꓪꓴꓸ ꓡꓰ ꓗ ꓡ ꓟ ꓑꓶꓸ ꓓꓴ ꓪꓴ-ꓢ ꓐꓯ ꓘꓶ ꓔꓯ ꓟꓬꓽ ꓠꓬꓲ ꓟ ꓠ ꓠꓹ ꓥꓳ꓿ ꓖꓳ ꓖꓶ ꓔꓲꓸ ꓤ ꓟ ꓟꓽ ꓠ ꓠꓹ ꓕꓯ ꓪꓴ-ꓢ ꓬꓲ ꓦ ꓟ ꓬꓲ ꓠꓯꓸꓼ ꓗꓪ ꓟꓽ ꓔꓬ ꓡꓳ ꓙꓳ ꓓꓳ ꓣꓳ ꓙꓳ꓿ ꓢꓳ-ꓡꓳ ꓠꓯꓸꓼ ꓗꓪ ꓪꓴ-ꓢ ꓦ ꓓꓳ ꓙꓰ ꓟ ꓑꓶꓸ ꓓꓴ ꓥꓶˍ ꓟ ꓦ ꓕꓲ ꓧꓪꓹ ꓓꓵꓽ ꓡ ꓪ꓿ ꓣꓳ ꓗꓳ ꓓꓱꓽ ꓠꓽ ꓠꓲ ꓪꓲꓸ ꓗ ꓡꓰ ꓐꓰ ꓗꓹ ꓡꓳ꓿ ꓪꓲꓸ ꓗ ꓕꓱ ꓟ ꓗꓪ ꓠꓽ ꓠꓲ ꓮ ꓕꓯ ꓥ ꓟꓲ ꓖꓳ ꓙꓳ ꓟꓽ ꓚꓰꓼ꓿ ꓕꓱ ꓟ ꓧꓪꓽ ꓞꓷꓹ ꓖꓶ ꓟꓽ ꓙꓳ꓾ ꓮꓸ ꓙꓬ ꓖꓶ ꓟꓽ ꓙꓳ ꓕꓱ ꓡꓱ ꓐꓯ ꓥ ꓟꓲ ꓠꓴ ꓮꓸ ꓙꓬ ꓬꓲꓻ ꓐꓱ ꓟ ꓗꓪ ꓕꓱ ꓡꓱ ꓠꓬꓲꓸ ꓔꓴ ꓠꓬꓲ ꓮꓸ ꓫꓵ ꓓꓳ ꓡ꓿ ꓟꓲꓽ ꓦꓲ ꓟ ꓓꓳ ꓖꓬ ꓟꓽ ꓥ꓿ ꓟꓲꓽ ꓦꓲ ꓓꓳ ꓕꓽ ꓢ ꓮꓸ ꓙꓬ ꓓꓵꓽ ꓡ꓿ ꓮꓸ ꓙꓬ ꓟ ꓓꓳ ꓠꓬ ꓟꓲꓽ ꓦꓲ ꓓꓵꓽ ꓬꓰ ꓕꓲ ꓫꓵꓽ ꓟꓽ ꓔꓬ ꓕꓲ ꓫꓵꓽ ꓔꓬ ꓠꓹ ꓪꓴꓽ ꓞꓳ ꓤ ꓖꓳ ꓓꓱꓽ ꓗꓪ ꓕꓱ ꓡꓱ ꓔ ꓐꓷ꓿ ꓢꓳ-ꓡꓳ ꓠꓯꓸꓼ ꓗꓪ ꓠꓬ ꓪꓴ-ꓢ ꓦ ꓓꓳ ꓙꓰˍ ꓟ ꓑꓶꓸ ꓓꓴ ꓥꓶˍ ꓟ ꓦ ꓓꓵꓽ ꓡꓺꓳ꓾ ꓢ-ꓓꓯ ꓦ ꓓꓵꓽ ꓡꓺꓳ ꓙꓳ꓿ ꓕꓱ ꓡꓱ ꓗꓷ ꓡꓯ ꓕꓯ ꓢ-ꓓꓯ ꓬꓲ ꓦ ꓔꓬ ꓟ ꓗꓸ ꓚꓵ ꓢꓷꓸ ꓡꓰ ꓓꓴ ꓠꓬ ꓮ ꓟꓬ ꓫꓵꓽ ꓙꓳˍ ꓟ ꓗꓪ ꓐꓰ ꓢꓳ-ꓡꓳ ꓗꓪ ꓐꓰ ꓡꓳꓸ ꓠꓬꓲ ꓢꓲ ꓣꓳ ꓙꓻ ꓡꓯꓽ ꓘꓳ ꓙꓰˍ ꓥꓳ꓿ ꓬꓲ ꓪꓴꓸ ꓕꓲ ꓟ ꓙꓴˍ ꓟ ꓠꓲꓹ ꓟ ꓓꓵꓽ ꓡꓺꓳ ꓙꓳ꓿ ꓪꓴ-ꓢ ꓦ ꓓꓳ ꓖꓰ ꓢꓲ ꓠꓲ ꓢ-ꓓꓯ ꓦ ꓓꓵꓽ ꓡ ꓕꓯ ꓙꓴˍ ꓟ ꓠꓲꓹ ꓟ ꓓꓵꓽ ꓡ ꓪ꓿ 1 ꓢ-ꓟꓴ-ꓬꓲ 17 ꓕꓱ 11 ꓝꓲꓸ ꓗꓪ ꓢꓳ-ꓡꓳ ꓐꓴ ꓠꓬ ꓒꓲ-ꓡꓲ-ꓫꓲ ꓒ ꓛꓳꓽ ꓛꓬꓹ ꓕꓲ ꓕꓵꓼ ꓟꓴˍ ꓢꓴ ꓟ ꓖꓳ-ꓡꓲ-ꓬ ꓔꓯ ꓙꓴꓻ ꓠꓬꓽ ꓜꓲ ꓪ ꓙꓳ꓿ ꓙꓳ ꓢꓲ ꓬꓲ ꓠꓬꓲ ꓟ 40 ꓠꓬꓲ ꓛꓲ ꓪꓽ ꓡꓱꓸ ꓤ ꓟ ꓗꓪ ꓓꓯ ꓡ ꓢꓲ ꓠꓲ ꓢꓲ ꓜꓲ ꓤ ꓡꓰ ꓐꓰ ꓖꓳ ꓥꓳꓽ ꓖꓳ ꓥꓳꓽ ꓘꓴꓻ ꓑꓱꓹ ꓧꓳ ꓡ ꓮꓽ ꓘꓶꓹ ꓘꓴ ꓮꓽ ꓘꓶꓹ ꓙꓳ ꓫꓵꓻ ꓝꓲ ꓬꓲ-ꓢꓷ-ꓡꓰ ꓡ ꓞꓳ ꓐꓴ ꓠꓬ ꓕꓱ ꓡꓱ ꓙꓴꓻ ꓫꓵꓻ ꓙꓳ꓿ ꓬꓲ ꓧꓳꓽ ꓢꓴ ꓟ ꓙꓳˍ ꓕꓽ ꓬꓲ ꓢꓲ ꓤ ꓮꓽ ꓙꓵˍ ꓟꓲ ꓙꓴꓻ ꓠ ꓔ ꓥꓳ ꓢꓯ꓿ ꓬꓲ ꓧꓳꓽ ꓢꓴ ꓟ ꓠꓲꓹ ꓪꓴꓽˍ ꓕꓽ ꓠꓬ ꓢꓲ ꓤ ꓟꓲ ꓠꓲꓹ ꓪꓴꓽ ꓡ꓿ ꓕꓱ ꓡꓱ ꓗꓷ ꓡꓰˍ ꓟ ꓑꓶꓸ ꓓꓴ ꓢꓳ-ꓡꓳ ꓠꓯꓸꓼ ꓗꓪ ꓠꓬ ꓙꓳˍ ꓟ ꓠꓲꓹ ꓟ ꓓꓵꓽ ꓡꓰˍ ꓟ ꓑꓶꓸ ꓓꓴ ꓖꓳ-ꓡꓲ-ꓬ ꓔꓯ ꓢꓰꓼ ꓟꓽ ꓐ ꓡ꓾ ꓖꓳ-ꓡꓲ-ꓬ ꓔꓯ ꓔꓳꓹ ꓟꓽ ꓐ ꓡ ꓙꓳ꓿ ꓖꓳ ꓠꓬꓲ ꓥ ꓥ ꓟꓶ ꓥ ꓮ ꓣꓳ ꓡꓳꓸ ꓒ ꓓ-ꓪꓵ ꓕꓲ ꓟ ꓟ ꓮꓽ ꓔꓳ ꓔꓶꓽ ꓙꓳ ꓡ ꓢꓲ ꓬꓯꓸ ꓬꓲꓼ ꓐꓴ ꓔꓯ ꓔꓱꓹ ꓠꓬꓲ ꓡ ꓟ ꓗꓪ ꓐꓰ ꓡꓳ ꓓꓰ ꓥꓪꓽ ꓢꓶꓽ ꓖꓳ ꓡ ꓢꓲ ꓕꓲ ꓢꓶꓽ ꓟ ꓠꓲ ꓖꓳ-ꓡꓲ-ꓬ ꓔꓯ ꓔꓲꓸ ꓓꓳꓽ ꓩꓴ ꓓꓴ ꓟ ꓥꓳ꓿ ꓮ ꓡꓲꓳ ꓐꓯ ꓠꓬ ꓓ-ꓪꓵ ꓠꓯꓸꓼ ꓗꓪ ꓠꓬ ꓪꓴ-ꓢ ꓦ ꓔꓬ ꓟ ꓑꓶꓸ ꓓꓴ ꓠꓲꓹ ꓪꓴꓽˍ ꓟ ꓠꓲꓹ ꓟ ꓪꓴ-ꓢ ꓠꓬ ꓥꓪ ꓔꓯ ꓧꓪꓸ ꓡꓰ ꓝꓲˍ ꓥꓳ꓿ ꓛꓴꓽ ꓙꓳ ꓢꓴ ꓔꓯ ꓪꓴ-ꓢ ꓗꓪ ꓐꓰ ꓧꓪꓸ ꓡꓰˍ ꓥꓳ꓿ ꓡꓽ ꓟ ꓔꓯ ꓶ ꓪꓴꓻ ꓔꓯ ꓶ ꓥ ꓠꓲ ꓧꓪꓸ ꓡꓰ ꓪ ꓐꓯ ꓢꓲ ꓠꓲꓹ ꓪꓴꓽ ꓡ ꓓꓴ ꓟ ꓠꓬ ꓓ-ꓪꓵ ꓥ ꓪ꓿ ꓖꓳ ꓢꓲ ꓬꓲ-ꓢꓷ-ꓡꓰ ꓐꓴ ꓟꓲ ꓓꓳꓽ ꓙꓳ ꓡꓰꓳ꓿ ꓖꓳ ꓟ ꓐꓰ ꓕꓲ ꓡꓰ ꓙꓴˍ ꓟ ꓠꓲꓹ ꓟ ꓕꓱ ꓟ ꓠꓬ ꓖꓶ ꓡ ꓢꓲ ꓠꓲ ꓡꓱꓼ ꓜꓴ ꓐꓬꓼ ꓗꓪ ꓟ-ꓘꓳ 5 ꓕꓱ 6 ꓝꓲꓸ 7 ꓝꓲꓸ ꓗꓪ ꓡꓳꓸ ꓠꓬ ꓕꓯ ꓢꓲ ꓒꓽ ꓬꓰ-ꓢꓴ ꓖ-ꓡꓲ-ꓡꓲ ꓬꓲ ꓡꓴꓽ ꓐꓱ ꓗꓳ ꓐꓽ ꓗꓪ ꓙꓰ ꓕꓯ ꓡꓲ ꓗꓪ ꓐꓰ ꓫꓱꓸ ꓖꓰ ꓕꓯ ꓖꓶ ꓡ ꓢꓲ ꓠꓲ ꓡꓱꓼ ꓜꓴ ꓐꓬꓼ ꓗꓪ ꓛꓲ ꓪ꓿ ꓖꓳ ꓗꓪ ꓛꓲ ꓕꓯ ꓠꓲꓽ ꓓꓵꓽ ꓒ ꓕꓲ ꓟ ꓟ ꓘꓴꓻ ꓔꓴ ꓡ ꓢꓲ ꓠꓲ ꓪꓴ-ꓢ ꓬꓰˍ ꓐꓰ ꓬꓰ-ꓢꓴ ꓠꓴ ꓮꓸ ꓫꓵ ꓧꓪ ꓡ ꓥ ꓕꓱ ꓗꓪ ꓥ ꓠꓴꓽ ꓟꓶꓽ ꓬꓲ ꓝꓲꓸ ꓥ ꓠꓴꓽ ꓫꓸ ꓙꓵ ꓝꓲꓸ ꓟꓽ ꓛꓵꓽ ꓢꓰꓽ ꓡꓰ ꓥ ꓠꓴꓽ ꓔꓯ ꓬꓲ ꓝꓲꓸ ꓟꓽ ꓛꓵ ꓛꓵ ꓫꓸ ꓙꓵ ꓝꓲˍ ꓐꓰ ꓡꓻ ꓡ ꓐꓰ ꓕꓱ ꓡꓱ ꓐꓯ ꓡ ꓪ꓿ ꓠꓲꓽˍ ꓟꓲ ꓠꓲꓽ ꓠꓬ ꓬꓰ-ꓢꓴ ꓔꓯ ꓙꓳ꓿ ꓖꓳ ꓡꓱ ꓥ ꓟ ꓑꓶꓸ ꓓꓴ ꓥ ꓠꓴꓽ ꓮ ꓡꓲ ꓬꓰ ꓟꓽ ꓠꓳ꓿ ꓕꓱ ꓗꓪ ꓙꓳ ꓓꓳ ꓕꓽ ꓥ ꓠꓴꓽ ꓔꓯ ꓮꓸ ꓪꓬꓼ ꓜꓴ ꓠꓯꓸꓼ ꓗꓪ ꓓꓵꓽ ꓖꓰ ꓝꓲ ꓡꓯ ꓐꓯ ꓖꓰ ꓓꓴ ꓟ ꓥ ꓪ꓿ ꓙꓴˍ ꓟ ꓠꓲꓹ ꓟ ꓙꓴˍ ꓟ ꓠꓲꓹ ꓟ ꓑ ꓙꓳˍ ꓥꓳ ꓐꓯ ꓠꓬ ꓪꓴ-ꓢ ꓬꓲ ꓦ ꓣꓳ ꓠꓯꓸꓼ ꓗꓪ ꓟꓽ ꓓꓯꓹ꓿ ꓮ ꓡꓲꓳ ꓐꓯ ꓠꓬ 2 ꓕꓲ-ꓟꓳ-ꓕꓲ-ꓪꓴ ꯊꓳ ꓶ 1 ꓕꓱ 7 ꓝꓲꓸ ꓗꓪ ꓪꓴ-ꓢ ꓡꓰ ꓣꓳ ꓔꓯ ꓙꓴˍ ꓟ ꓦ ꓖꓶ ꓔ ꓡꓳ ꓟꓽ ꓥ꓿ ꓠꓲꓹ ꓪꓴꓽˍ ꓟ ꓦ꓾ ꓢꓲꓽ ꓫꓬˍ ꓟ ꓦ꓾ ꓚꓲ ꓛꓬ ꓖꓳ ꓓꓱ ꓔꓯ ꓙꓵꓽ ꓐ ꓡ ꓟ ꓦ꓾ ꓪꓽ ꓠꓬꓲˍ ꓟ ꓦ ꓖꓶ ꓔ ꓪ ꓫꓵꓽ ꓥ ꓐꓰ 2 ꓕꓲ-ꓟꓳ-ꓕꓲ-ꓪꓴ ꓕꓳ ꓶ 1 ꓕꓱ 7 ꓝꓲꓸ ꓗꓪ ꓐꓳ ꓔ ꓡꓳ꓿ ꓖꓳ ꓡꓱ ꓥ ꓟ ꓑꓶꓸ ꓓꓴ ꓐꓯ ꓠꓲꓹ ꓫꓸ ꓕꓯ ꓚꓰꓼ ꓢꓴ ꓪꓴ-ꓢ ꓣꓳˍ ꓐꓰ ꓔꓬ ꓕꓯ ꓮꓸ ꓫꓵ ꓔꓯ ꓙꓳ ꓓꓴ ꓙꓳˍ ꓡ꓿ ꓮꓸ ꓫꓵ ꓔꓯ ꓖꓶ ꓚꓰꓼ ꓢꓴ ꓪꓴ-ꓢ ꓥꓳ꓿ ꓠꓲꓽ ꓔꓯ ꓠꓯꓹ ꓠꓲꓽ ꓒꓬꓱꓼ ꓡ ꓝꓲ ꓐꓯ ꓢꓲ ꓠꓲꓽ ꓟꓽ ꓚꓰꓼ ꓦ ꓟꓴꓽ ꓗꓪ ꓝꓲ ꓓꓴ ꓢꓲ ꓚꓰꓼ ꓥꓳ꓿ ꓖꓳ ꓡꓱ ꓥ ꓟꓲ ꓘꓶꓽ ꓘꓹ ꓠꓲꓹ ꓘꓹ ꓟ ꓑꓶꓸ ꓓꓴ ꓬꓲ ꓔꓯ ꓠꓲꓽ ꓒꓬꓱꓼ ꓡ ꓝꓲˍ ꓟ ꓥ ꓪ꓿ ꓖꓳ ꓡꓱ ꓥ ꓟ ꓑꓶꓸ ꓓꓴ ꓪꓴ-ꓢ ꓠꓬ ꓚꓰꓼ ꓢꓴ ꓣꓳˍ ꓐꓰ ꓔꓬ ꓕꓯ ꓠꓲꓹ ꓪꓴꓽ ꓓꓴ ꓥ ꓡꓳ꓿ ꓙꓳˍ ꓟ ꓠꓲꓹ ꓟ ꓟꓽ ꓙꓳˍ ꓟ ꓥ ꓡꓳ꓿ ꓕꓱ ꓟ ꓠꓬ ꓪꓴ-ꓢ ꓦ ꓔꓬ ꓟ ꓗꓸ ꓚꓵ ꓥ ꓪ꓿ ꓠꓬꓲꓽ ꓟ ꓕꓲ ꓟ ꓢꓴ ꓙꓳˍ ꓟ ꓔꓯ ꓟꓬ ꓦꓯꓸ ꓡꓳ꓿ 1 ꓢ-ꓟꓴ-ꓬꓲ 18 ꓕꓱ 6 ꓝꓲꓸ ꓗꓪ ꓤ ꓟꓶ ꓡꓯꓸ ꓤ ꓤ ꓬꓲꓼ ꓜꓴ ꓟ ꓠꓲ ꓬꓲ ꓐꓲ ꓫꓬꓹ ꓢꓲ ꓠꓲ ꓟꓯꓼ ꓓꓶꓽ ꓡꓯꓽ ꓘꓳ ꓖꓳ ꓗꓪ ꓚꓳꓸ ꓬꓲꓼ ꓡ ꓕꓽ ꓟꓴ ꓖꓪ ꓖꓪ ꓡ ꓪ꓿ ꓟꓴ ꓖꓪ ꓖꓪ ꓡ ꓕꓽ ꓠꓬ ꓓ-ꓪꓵ ꓕꓲ ꓛꓱꓽ ꓗꓪ ꓕꓲ ꓜꓴ꓾ ꓢꓳ-ꓡꓳ ꓕꓲ ꓛꓱꓽ ꓗꓪ ꓕꓲ ꓜꓴ꓾ ꓬꓲ ꓪꓽ ꓖꓶ ꓮ ꓡꓲ ꓐꓯ ꓥ꓾ ꓮ ꓡꓲ ꓐꓯ ꓔꓳꓹ ꓧꓳ ꓥ ꓟꓽ ꓢꓷ꓿ ꓪꓴꓸ ꓡꓰ ꓟꓴꓽ ꓖꓪ ꓟ ꓥ ꓠꓴ ꓕꓲ ꓘꓶꓽ ꓖꓪ ꓥ ꓕꓲ ꓘꓶꓽ ꓖꓪ ꓕꓲ ꓡꓰ ꓕꓲ ꓡꓰ ꓖꓪ ꓔꓯꓹ ꓧꓪ ꓪ ꓡꓰ ꓖꓶ ꓔꓳꓸ ꓙ ꓐꓷ꓿ ꓢꓳ-ꓡꓳ ꓠꓬ ꓬꓲ ꓔꓴ ꓣꓳ ꓢꓰꓽ ꓗꓷ ꓪ꓿ ꓥꓪ ꓠꓴꓽ ꓢꓳ-ꓡꓳ ꓠꓬ ꓬꓲ ꓔꓴ ꓣꓳ ꓐꓯꓳ꓿ ꓖꓳ ꓢ ꓕꓲ ꓜꓴꓻ ꓟ ꓐꓯ ꓥ ꓠꓴꓽ ꓓ-ꓪꓵ ꓠꓽ ꓬꓲ ꓟꓶꓽ ꓣꓳ ꓢꓰꓽ ꓗꓷ ꓪ ꓐꓰ ꓪꓴꓸ ꓡꓰ ꓖꓪ ꓡ ꓕꓽ ꓕꓱ ꓟ ꓠꓽ ꓠꓲ ꓕꓱ ꓟ ꓠꓬꓹ ꓥꓳ ꓐꓯ ꓠꓬ ꓥ ꓟꓲ ꓓꓳꓽ ꓠꓬ ꓟꓽ ꓙꓳ ꓡ ꓥꓳ꓿ ꓮ ꓡꓲ ꓥ ꓟꓲ ꓕꓱ ꓟ ꓔꓯ ꓟꓽ ꓬꓲ ꓝꓲ ꓠ ꓔ ꓥ ꓐꓰ ꓢꓳ-ꓡꓳ ꓠꓯꓸꓼ ꓗꓪ ꓢꓴ ꓟꓲ ꓓꓳꓽ ꓙꓳ ꓡ ꓟ ꓔꓯ꓾ ꓢꓴ ꓪꓴꓽ ꓡ ꓟ ꓔꓯ꓾ ꓢꓴ ꓓꓻ ꓡ ꓟ ꓔꓯ ꓟꓬ ꓢꓶꓽ ꓠ ꓗꓹ ꓟꓽ ꓛꓵꓽ꓿ ꓖꓳ ꓕꓲ ꓠꓬꓲ ꓗꓪ ꓚꓳ ꓢꓳ-ꓡꓳ ꓠꓬ ꓓ-ꓪꓵ ꓔꓯ ꓢꓰꓼ ꓠꓹ ꓟ ꓚꓱꓹ ꓧꓪ ꓖꓰ ꓓꓴ ꓟ ꓥ ꓪ꓿ ꓬꓲꓼ ꓤ ꓬꓲ ꓤ ꓐꓴ꓾ ꓪꓴ-ꓢ ꓡꓰ ꓠꓴ ꓔꓯ ꓖꓶ ꓔ ꓟ ꓡꓯꓼ ꓫꓴ꓾ ꓠꓴ ꓐ ꓡ ꓟ ꓕꓲ ꓞꓲ ꓟ ꓔꓯ ꓟꓳꓻ ꓟꓽ ꓟꓵ ꓢꓲ ꓢꓴ ꓕꓲ ꓟꓴ ꓕꓲ ꓟꓴ ꓕꓲ ꓟꓴ ꓕꓲ ꓟꓴ ꓓꓯ ꓚꓪ ꓓꓴ ꓬꓲꓼ ꓜꓴ ꓟ ꓔꓯ ꓠꓬ ꓢꓶꓽ ꓠꓽ ꓢꓲ ꓠꓲ ꓮ ꓡꓲ ꓢꓲ ꓖꓳ ꓣꓳ ꓟ ꓔꓯ ꓣꓳ ꓞꓰꓻ ꓓꓴ ꓥ꓾ ꓮ ꓡꓲ ꓢꓲ ꓖꓳ ꓟ ꓬꓲ ꓟꓲꓽ ꓟ ꓮ ꓡꓲ ꓢꓲ ꓠꓽ ꓬꓲ ꓞꓲ ꓓꓴ ꓥ꓿ ꓢꓴ ꓟꓬꓱꓽ ꓑꓶꓸ ꓓꓴ ꓠꓲꓹ ꓟ ꓟꓽ ꓢ ꓟ ꓦꓯꓸ ꓠꓲꓹ ꓙꓵꓽˍ ꓟ ꓠꓲꓹ ꓟ ꓒ ꓙꓳˍ ꓐꓯ ꓠꓬ ꓢ-ꓓꓯ ꓬꓲ ꓦ ꓟ ꓣꓳ ꓠꓯꓸꓼ ꓗꓪ ꓔꓬ ꓟ ꓑꓶꓸ ꓓꓴ ꓢꓴ ꓔꓯ ꓠꓬ ꓢꓶꓽ ꓠꓽ ꓟ ꓕꓱ ꓟ ꓗꓪ ꓐꓰ ꓒꓬꓼ ꓡ꓿ 1 ꓕꓲ ꓪ ꓔꓲ 21 ꓕꓱ 6 ꓝꓲꓸ ꓗꓪ ꓡꓳꓸ ꓠꓬ ꓕꓯ ꓬꓹ-ꓧ ꓪ ꓔꓲ ꓬꓲ-ꓢꓷ-ꓡꓰ ꓪ ꓔꓲ ꓬꓹ-ꓧ ꓠꓬ ꓬꓲ ꓦꓲ ꓑ ꓕꓲ ꓗꓪ ꓞꓳ ꓟꓳ ꓒ ꓤ ꓠ ꓑꓳ ꓕꓶꓻ ꓐꓯˍ ꓟ ꓞꓳ ꓟꓳ ꓒ ꓐꓱ ꓕꓲ ꓟ ꓙꓳˍ꓿ ꓛꓱꓼ ꓡꓱꓼ ꓐꓱ ꓙꓳˍ ꓢꓲ ꓠꓲ ꓪꓴꓸ ꓟ ꓔꓯ ꓠꓯ ꓠꓬ ꓢꓶꓽ ꓠꓻ ꓫꓵ ꓪ ꓔꓲ ꓔꓯ ꓠꓽ ꓟꓵꓽ ꓙ ꓗꓪ ꓤ ꓐꓯ ꓡꓰ ꓐꓯ ꓖꓴ ꓟꓽ ꓓ ꓙꓳˍ ꓖꓴ ꓠꓲ ꓪꓴꓸ ꓗꓪ ꓗꓹ ꓘꓶꓽ ꓓꓴˍ ꓟ ꓔꓯ ꓞꓳ ꓛꓱꓼ ꓡꓱꓼ ꓐꓱ ꓤ ꓟ ꓔꓯ ꓠꓬ ꓢꓶꓽ ꓠꓻ ꓟꓽ ꓓ ꓢꓲ ꓠꓲ ꓬꓲ ꓙ ꓖꓴ ꓟꓽ ꓙ ꓬꓲ ꓔ ꓖꓴ ꓟꓶ ꓟꓽ ꓕꓳ ꓪꓴꓸ ꓡꓰ ꓔꓯ ꓫꓸ ꓫꓴ ꓙꓳ꓿ ꓠꓽ ꓑꓳ ꓕꓶꓻ ꓑꓶꓸ ꓓꓴ ꓮꓸ ꓫꓵ ꓪꓴꓸ ꓠꓬꓲ ꓥ ꓡ꓿ ꓦꓯꓸ ꓠꓲꓹ ꓙꓵꓽ ꓠꓲꓹ ꓫꓸ ꓟ ꓑꓶꓸ ꓓꓴ ꓗꓸ ꓠꓯꓸ ꓬꓲ ꓦꓲ ꓢꓲ ꓟ ꓠꓲ ꓚꓴꓽ ꓬꓲꓹ ꓓꓽ ꓟ ꓬꓰ ꓢꓲ ꓠꓽ ꓑꓳ ꓕꓶꓻ ꓔꓯ ꓡꓳ ꓓꓰ ꓡꓳ ꓢꓰꓼ ꓗꓷ ꓟꓽ ꓥ ꓡ꓿ ꓖꓳ ꓡꓱ ꓥ ꓟ ꓑꓶꓸ ꓓꓴ ꓢꓴ ꓶꓽ ꓟ ꓥꓪ ꓶꓽ ꓒꓬꓱꓼ ꓡ ꓝꓲ꓾ ꓢꓴ ꓔꓯ ꓟ ꓥꓪ ꓔꓯ ꓒꓬꓱꓼ ꓡ ꓝꓲ꓾ ꓥ ꓔꓯ ꓓꓯꓽ ꓢ ꓬꓲ ꓔꓯ ꓙꓲˍ ꓐꓷ ꓥ ꓕꓳ ꓕꓲ ꓡꓰ ꓒꓬꓱꓼ ꓡ ꓠꓹ ꓟ ꓦꓯꓸ ꓠꓲꓹ ꓙꓲˍ ꓟ ꓠꓲꓹ ꓟ ꓖꓳꓼˍ ꓟ ꓠꓲꓹ ꓟ ꓢꓴ ꓔꓯ ꓪ ꓝꓲ ꓠꓲꓹ ꓟꓽ ꓫꓸ ꓟ꓾ ꓢꓴ ꓟꓴ ꓡ ꓝꓲ ꓪꓴꓽ ꓡ ꓝꓲ ꓠꓲꓹ ꓟꓽ ꓫꓸ ꓟ ꓠꓲꓹ ꓟ ꓑ ꓙꓳˍ ꓥꓳ ꓐꓯ ꓠꓬ ꓪꓴ-ꓢ ꓦ ꓠꓬ ꓣꓳ ꓠꓯꓸꓼ ꓗꓪ ꓟꓽ ꓓꓯꓹ꓿ ꓢꓳ-ꓡꓳ ꓠꓯꓸꓼ ꓗꓪ ꓢ-ꓓꓯ ꓦ ꓓꓯꓽ ꓟ ꓑꓶꓸ ꓓꓴ ꓢꓴ ꓟꓬꓱ ꓓꓳꓽ ꓔꓯ ꓟꓽ ꓓꓯ ꓡ ꓝꓲ ꓠꓲꓹ ꓫꓵ꓾ ꓢꓴ ꓔꓯ ꓠꓬꓲꓸ ꓠꓲꓹ ꓫꓵ꓾ ꓢꓴ ꓔꓯ ꓑꓲꓹ ꓕ ꓠꓲꓹ ꓫꓵ ꓕꓱ ꓡꓱ ꓔ ꓟ ꓠꓲꓹ ꓟ ꓥ ꓡꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓖꓳ ꓡꓱ ꓥꓳ꓿ ꓞꓳ ꓟꓳꓽ ꓠꓬ ꓞꓳ ꓟꓳꓽ ꓥꓳ꓿ ꓞꓳ ꓟꓳꓽ ꓠꓬ ꓞꓳ ꓡꓯꓸ ꓔꓯ ꓠꓬ ꓮ ꓡꓲ ꓟ ꓟꓲ ꓧꓪꓸ ꓟꓽ ꓓ꓿ ꓞꓳ ꓡꓯꓸ ꓜꓶꓻ ꓦꓬꓼ ꓠꓬꓲ ꓗꓪ ꓠꓬ ꓪꓴꓸ ꓠꓶꓸ ꓡꓰ ꓙꓵꓽ ꓢꓷꓸ ꓠꓲꓹ ꓡꓰ ꓙꓳ ꓮꓸ ꓫꓵ ꓡꓰ ꓙꓳ ꓕꓲ ꓕꓽ ꓞꓳ ꓟꓳꓽ ꓠꓽ ꓠꓬ ꓔ ꓕꓱ ꓡꓰ ꓚꓳ ꓐꓳ ꓟ ꓘꓪ ꓟꓳꓽ ꓐꓲꓽ ꓡꓲꓽ ꓤ ꓟ ꓡꓰ ꓐꓯ ꓠꓲ ꓟꓳꓽ ꓠꓬ ꓟ ꓕꓲ ꓕꓲ ꓥ ꓪ꓿ ꓤ ꓖꓴ ꓡꓯꓸ ꓐꓴ ꓠꓬ ꓕꓲ ꓠꓬꓲ ꓕꓲ ꓠꓬꓲ ꓕꓱ ꓡꓰ ꓓꓯ ꓢꓲ ꓕꓱ ꓡꓰ ꓘꓳꓽ ꓠꓽ ꓔ꓿ ꓣꓳ ꓠꓬ ꓮꓽ ꓘꓶꓸ ꓓꓯ ꓡ ꓠꓬ ꓮꓽ ꓘꓶꓸ ꓛꓵꓽ ꓔꓴ ꓩꓴ ꓠ ꓔ ꓢꓯꓼ ꓖꓶ ꓠ ꓔ ꓪꓴ-ꓢ ꓟꓲ ꓓꓳꓽ ꓥꓳ꓿ ꓡꓯꓼ ꓫꓵ ꓬꓰ ꓡꓯ ꓟ ꓮ ꓑ ꓐꓴ ꓮꓽ ꓬꓲ ꓟꓽ ꓘꓴ꓾ ꓞꓳ ꓟꓳꓽ ꓠꓽ ꓬꓲ ꓟꓽ ꓘꓴ ꓫꓬ ꓠꓲ ꓠꓴ ꓪꓽ ꓙꓳ ꓙꓲ ꓙꓲ ꓩꓴ ꓡꓯ ꓐꓯ ꓓꓴ ꓟ ꓠꓽ ꓠꓲ ꓞꓳ ꓡꓯꓸ ꓪꓽ ꓡꓯꓸ ꓔꓯ ꓕꓱ ꓡꓱ ꓐꓯˍ ꓟ ꓠꓬ ꓪꓴ-ꓢ ꓠꓲꓹ ꓡꓶꓽ ꓥꓳ꓿ ꓮ ꓐꓶ ꓕꓱ ꓟ ꓙ ꓖꓴ ꓡꓯꓸ ꓟ ꓕꓱ ꓟ ꓪꓴꓽ ꓡ ꓡ ꓚꓳ ꓚꓳ ꓢꓲ ꓠꓲ ꓥ ꓟꓲ ꓓꓳꓽ ꓟ ꓔꓯ ꓞꓰꓻ ꓡꓰ ꓪ꓿ ꓟꓸ ꓟꓲ ꓟ ꓥ ꓓꓯꓽ ꓢ ꓬꓲ ꓔꓲ ꓚ ꓗꓴˍ ꓐꓷ꓾ ꓮꓸ ꓫꓵˍ ꓐꓯ ꓬꓲ ꓔꓲ ꓓꓻˍ ꓐꓷ꓿ ꓕꓱ ꓟ ꓔꓯ ꓮ ꓡꓲ ꓬꓰ ꓓꓴ ꓥ ꓟꓲ ꓐꓯ ꓢꓲ ꓠꓲ ꓪꓴꓸ ꓡꓰ ꓤ ꓠꓬꓲꓸ ꓥꓳꓽ ꓟ ꓠꓲꓹ ꓘꓪ ꓟꓽ ꓫꓵ ꓥꓳꓽ ꓟ ꓕꓱ ꓡꓱ ꓫꓵꓽ ꓗꓳꓸ ꓡ ꓟ ꓗꓪ ꓪꓴꓸ ꓡꓰ ꓮꓽ ꓘꓶꓸ ꓙꓳ ꓝꓳˍ ꓥꓳ꓿ ꓕꓱ ꓡꓱ ꓫꓵꓽ ꓠꓬ ꓪꓴ-ꓢ ꓦ ꓠꓲ ꓟꓲꓽ ꓣꓱꓸ ꓫꓵꓽ ꓟꓽ ꓥ꓿ ꓢ-ꓓꓯ ꓦ ꓟ ꓠꓲ ꓢꓴ ꓔꓯ ꓠꓬꓲ ꓜꓲˍ ꓟ꓾ ꓢꓴ ꓔꓯ ꓠꓬꓲ ꓟꓽ ꓟꓵˍ ꓟ꓾ ꓢꓴ ꓙꓳˍ ꓟ ꓔꓯ ꓠꓲꓹ ꓦꓯꓸ ꓙꓵꓽˍ ꓟ ꓕꓱ ꓟ ꓥ ꓪ꓿ ꓖꓳ ꓡꓱ ꓠꓬꓲ ꓣꓳ ꓠꓬ ꓕꓱ ꓡꓱ ꓗꓷ ꓡ ꓕꓯ ꓥ ꓟꓲ ꓪꓴ-ꓢ ꓕꓳ ꓶ ꓗꓪ ꓡꓰ ꓐꓯ ꓗꓪ ꓛꓲˍ ꓟ ꓢꓴ ꓔꓯ ꓪꓴꓸ ꓡꓰ ꓟꓬ ꓢꓶꓽ ꓠ ꓟꓽ ꓓ ꓙꓳ꓿ ꓕꓱ ꓡꓱ ꓠꓹ ꓥꓳ ꓐꓯ ꓠꓬ ꓪꓴ-ꓢ ꓦ ꓣꓳ ꓠꓯꓸꓼ ꓗꓪ ꓟꓽ ꓓꓯꓹ꓾ ꓢꓳ-ꓡꓳ ꓠꓯꓸꓼ ꓗꓪ ꓖꓶ ꓢ-ꓓꓯ ꓦ ꓙꓳ ꓡ ꓕꓽ ꓓ-ꓪꓵ ꓔꓯ ꓠꓬ ꓢꓲꓽ ꓮꓽ ꓘꓶꓸ ꓠꓽ ꓙꓳ꓿ ꓪꓴꓽ ꓡ ꓝꓲ ꓠꓲꓹ ꓟꓽ ꓫꓵ ꓙꓳ꓿ ꓕꓱ ꓡꓱ ꓚꓵꓸ ꓔ ꓕꓽ ꓠꓬꓲꓸ ꓟꓲ ꓟꓸ ꓟꓲ ꓠ ꓠꓹ ꓡ ꓟ ꓠꓬ ꓣꓳ ꓕꓱ ꓡꓱ ꓚꓵꓸ ꓦ ꓣꓳ ꓟꓽ ꓣꓳ ꓦꓯꓸ ꓠꓲꓹ ꓟꓽ ꓙꓵ ꓥ ꓟꓲ ꓦꓯꓸ ꓠꓲꓹ ꓙꓵ ꓢꓴ ꓠꓴ ꓐ ꓕꓲ ꓗꓪ ꓔꓬ ꓢꓴ ꓕꓲ ꓣꓳ ꓣꓳ ꓔꓯ ꓟꓳꓻ ꓡ ꓕꓽ ꓘꓶꓸ ꓖꓶ ꓠꓹ ꓟ ꓐꓱ ꓶ ꓠꓯ ꓪꓴ-ꓢ ꓕꓳ ꓶ ꓪꓴꓸ ꓡꓰ ꓢꓲ ꓙꓳˍ ꓟ ꓪꓴꓸ ꓡꓰ ꓬꓰ ꓡꓯ ꓟꓽ ꓐꓯ ꓓꓴ ꓟ ꓕꓱ ꓡꓱ ꓢꓯꓼ ꓖꓶ ꓠꓹ ꓟ ꓐꓱ ꓶ ꓟꓸ ꓟꓲ ꓠꓬ ꓕꓱ ꓟ ꓑꓶꓸ ꓓꓴ ꓠ ꓠꓹ ꓔꓬ ꓓꓴ ꓟ ꓥ ꓪ꓿ ꓥ ꓪ꓿ ꓕꓱ ꓡꓱ ꓗꓷ ꓡ ꓕꓯ ꓠꓽ ꓠꓲ ꓟꓲ ꓠꓯ ꓗꓪ ꓠꓬ ꓣꓳ ꓮꓸ ꓫꓵ ꓟꓽ ꓔꓯꓹ ꓓꓵꓽ ꓡ ꓣꓳ꓿ 1 ꓕꓲ-ꓟꓳ-ꓕꓲ-ꓪꓴ ꓕꓳ ꓶ 6 ꓕꓱ 8 ꓝꓲ ꓗꓪ ꓪꓴꓽ ꓕꓲ ꓕꓷꓹ ꓤ ꓚꓵ ꓚ ꓕꓲ ꓕꓳ ꓤ ꓖꓶ ꓟꓽ ꓔꓯꓹ ꓡ ꓙꓳ꓿ ꓟꓹ ꓟ ꓤ ꓘꓶꓻ ꓗꓪ ꓐꓰ ꓡ ꓕꓽ ꓣꓳ ꓕꓱ ꓗꓪ ꓐꓰ ꓓꓳ ꓬꓰ ꓕꓽ ꓖꓶ ꓕꓲ ꓫꓵꓽ ꓖꓶ ꓔꓯꓹ ꓓꓳ ꓬꓰ ꓟꓽ ꓐ ꓡ ꓙꓳ꓿ ꓖꓳ ꓡꓱ ꓥ ꓟ ꓑꓶꓸ ꓓꓴ ꓚꓲ ꓛꓬ ꓙꓳˍ ꓟ ꓔꓯ ꓪꓴ-ꓢ ꓡꓰ ꓮ ꓡꓲ ꓕꓲ ꓙꓶꓻ ꓟ ꓗꓪ ꓔꓬ ꓝꓲ ꓡ ꓠꓬ ꓖꓳ ꓟ ꓔꓯ ꓟꓽ ꓱꓽ ꓠꓱꓽ ꓠꓱ ꓦ ꓡꓱ ꓐꓳ ꓐꓳ ꓬꓰ ꓢꓴ ꓔꓯ ꓠꓲꓹ ꓖꓳ ꓢꓲ ꓖꓳ ꓢꓴ ꓟꓬ ꓢꓶꓽ ꓠꓽ ꓢꓴ ꓕꓽ ꓗꓷ ꓡꓰ ꓝꓲ ꓐꓰ ꓠꓬꓲꓽ ꓘꓶꓽ ꓕꓱ ꓗꓪ ꓥꓳ꓿ ꓢ ꓟ ꓕꓲ ꓟ ꓒꓳꓹ ꓙꓰ ꓒꓳꓹ ꓡ ꓗꓹ ꓡꓳ꓿ ꓢꓳ-ꓡꓳ ꓕꓱ ꓟ ꓠꓬ ꓒꓳꓹ ꓙꓰ ꓒꓳꓹ ꓡ ꓗꓷ ꓡꓰ ꓪ꓿ 1 ꓢ-ꓟꓴ-ꓬꓲ ꓕꓳ ꓶ 18 ꓕꓱ 16 ꓝꓲꓸ ꓗꓪ ꓐꓰ 19 ꓝꓲꓸ ꓗꓪ ꓛꓲ ꓡꓳꓸ ꓠꓬ ꓕꓯ ꓓ-ꓪꓵ ꓔꓯ ꓫꓵꓻ ꓝꓲ ꓠꓲꓹ ꓫꓵˍ ꓟ ꓑꓶꓸ ꓓꓴ ꓥ꓾ ꓥ ꓜꓽ ꓟꓶ ꓟꓯꓼ ꓖꓶ ꓓꓴ ꓥ꓿ ꓖꓳ ꓡꓱ ꓠꓬꓲ ꓠꓴ ꓠꓽ ꓠꓲ ꓔꓵꓸ ꓙꓵꓽ ꓟ ꓕꓲ ꓦ ꓟ ꓧꓪ ꓔꓯꓹ ꓡꓯ ꓕꓱ ꓡꓱ ꓐꓯ ꓘꓹ ꓔ꓿ ꓢꓴ ꓠꓲ ꓢꓰꓼ ꓩꓴ ꓝꓲ ꓐꓯ ꓘꓶ ꓟ ꓗꓪ ꓩꓲ-ꓡꓲ-ꓫꓲ ꓡ ꓞꓳ ꓙ ꓚꓳ ꓙꓰ ꓙꓰ ꓢꓲ ꓠꓲ ꓪꓴꓸ ꓡꓰ ꓧꓪ ꓡꓯ ꓐꓯꓳ꓿ ꓮ ꓕꓯ ꓓ-ꓪꓵ ꓠꓲ ꓠꓬꓲꓽ ꓦꓯꓸ ꓟ ꓠꓬꓲꓽ ꓦꓯꓸ ꓟ ꓔꓯꓹ ꓡꓳ꓿ ꓮ ꓕꓯ ꓟꓯꓼ ꓣ ꓟ ꓠꓽ ꓓ-ꓪꓵ ꓔꓯ ꓖꓶ ꓙ ꓟꓳ ꓢꓲ ꓢꓯꓼ ꓟꓬ ꓑ ꓢꓲ ꓠꓲ ꓬꓲ ꓒꓵꓽ ꓡꓰ ꓠꓲꓹ ꓪꓴꓸ ꓠꓬꓲ ꓞꓳ ꓤ ꓟꓬꓹ ꓫꓵ ꓠ ꓐꓶ ꓠꓬꓹ ꓓꓴ ꓟ ꓠꓽ ꓠꓲ ꓗꓸ ꓠꓯꓸ ꓮꓸ ꓫꓵ ꓗꓷ ꓡꓰ ꓐꓯˍ ꓯ-ꓓꓲ-ꓡꓲ-ꓡꓶ ꓐꓯ ꓢꓴ ꓟ ꓔꓯ ꓢꓲ ꓠꓲ ꓖꓶ ꓗꓷ ꓙꓳ꓿ ꓢꓳ-ꓡꓳ ꓠꓬ ꓬꓲ ꓤ ꓟꓶ ꓮꓸ ꓠ ꓟ ꓥꓳ꓿ ꓮꓸ ꓠ ꓟ ꓔꓯ ꓠꓽ ꓠꓲ ꓓ-ꓪꓵ ꓔꓯ ꓖꓶ ꓙ ꓟꓳ ꓦ ꓥ ꓟꓲ ꓯ-ꓓꓲ-ꓡꓲ-ꓡꓶ ꓔꓯ ꓢꓲ ꓖꓶ ꓗꓷ ꓐꓰ 1 ꓢ-ꓟꓴ-ꓬꓲ 18 ꓕꓱ 19 ꓝꓲꓸ ꓗꓪ ꓐꓳ ꓔꓺꓳ ꓥꓳ꓿ ꓒꓳꓹ ꓙꓰ ꓒꓳꓹ ꓡ ꓒꓳꓹ ꓙꓰ ꓒꓳꓹ ꓡ ꓗꓹ ꓥꓳ ꓐꓯ ꓖꓶ ꓦ ꓡꓱ ꓐꓳ ꓟꓽ ꓓ꓿ ꓦꓯꓸ ꓑꓸ ꓕꓲ ꓫꓵꓽ ꓒꓳꓹ ꓦꓯꓸ ꓑꓸ ꓕꓲ ꓫꓵꓽ ꓒꓳꓹ ꓳꓸ ꓟ ꓠꓽ ꓠꓲ ꓪꓴ-ꓢ ꓦ ꓔꓯꓹ ꓢꓴ ꓠꓽ ꓪꓴꓸ ꓡꓰ ꓟꓽ ꓬꓰ ꓡ ꓙꓳ꓿ ꓟ-ꓕꓲ 5 ꓕꓱ 37 ꓝꓲꓸ ꓗꓪ ꓠꓴ ꓠꓬ ꓥ ꓠꓬ ꓥ ꓡꓳ꓾ ꓟꓽ ꓥ ꓠꓬ ꓟꓽ ꓥ ꓕꓱ ꓡꓯꓼ ꓐꓯ ꓕꓱ ꓟ ꓓꓯꓽ ꓢꓲ ꓐꓯ ꓕꓯ ꓠꓽ ꓥꓶˍ ꓟ ꓖꓳ ꓕꓲ ꓣꓳ ꓔꓯ ꓐꓰ ꓡꓻ ꓟ ꓥ ꓡꓳ ꓙꓳ꓿ ꓬꓰ-ꓢꓴ ꓠꓲ ꓟꓸ ꓓ ꓓꓴ ꓟ ꓠꓬ ꓕꓲ ꓐꓯ ꓠꓬ ꓕꓲ ꓥꓳ꓾ ꓥꓳ ꓐꓯ ꓠꓬ ꓥꓳ ꓥꓳ꓾ ꓟꓽ ꓥ ꓟ ꓔꓯ ꓥꓳ ꓕꓽ ꓐꓯ ꓔꓱꓹ ꓔꓱꓹꓼ ꓬꓰ ꓔꓱꓹ ꓔꓱꓹꓼ ꓬꓰˍ ꓟ ꓠꓽ ꓠꓲ ꓪꓴ-ꓢ ꓦ ꓣꓳ ꓠꓯꓸꓼ ꓗꓪ ꓓꓯꓹ ꓟ ꓑꓶꓸ ꓓꓴ ꓔꓱꓹ ꓔꓱꓹꓼ ꓗꓹ ꓟ ꓥꓳ꓿ ꓢꓳ-ꓡꓳ ꓠꓯꓸꓼ ꓗꓪ ꓔꓱꓹˍ ꓟ ꓟꓽ ꓓꓯꓹ ꓟ ꓑꓶꓸ ꓓꓴ ꓬꓲ ꓠꓯꓸꓼ ꓗꓪ ꓔꓱꓹˍ ꓟ ꓒꓬꓱꓼ ꓡ ꓟꓽ ꓓ꓿ ꓖꓳ ꓡꓱ ꓥ ꓟ ꓑꓶꓸ ꓓꓴ ꓒꓳꓹ ꓙꓰ ꓒꓳꓹ ꓡ ꓒꓳꓹ ꓙꓰ ꓒꓳꓹ ꓡ ꓗꓹ ꓥ ꓙꓳ꓿ ꓝꓲ ꓓꓴ 14 ꓕꓱ 8 ꓝꓲꓸ 12 ꓝꓲꓸ ꓗꓪ ꓛꓲ꓾ ꓝꓲ ꓓꓴ ꓕꓳ ꓶ 14 ꓕꓱ 8 ꓝꓲꓸ ꓗꓪ ꓐꓰ 12 ꓝꓲꓸ ꓗꓪ ꓛꓲ ꓡꓳꓸ ꓠꓬ ꓕꓯ ꓡꓳ ꓢꓶ ꓔꓶ ꓗꓪ ꓒꓳ-ꓡꓳˍ ꓐꓰ ꓐ-ꓠ-ꓐ ꓛꓲ ꓬꓰ ꓕꓯ ꓦꓵꓻ ꓕꓯ ꓡꓰ ꓛꓲ ꓫꓳꓸ ꓢꓴ ꓔꓯ ꓟꓳꓻ ꓡꓰꓳ꓿ ꓬꓲ ꓔꓯ ꓡꓳꓸ ꓠꓬꓲ ꓥꓳ ꓐꓯ ꓠꓬ ꓬꓲ ꓙꓵꓻ ꓠꓲꓹ ꓟ ꓠꓽ ꓠꓲ ꓮ ꓡꓲ ꓥ ꓟꓲ ꓠꓻ ꓓꓴ ꓓꓻ ꓡꓰ ꓠ ꓔꓳꓸ ꓫꓵꓽ ꓙꓵꓻ ꓠꓲꓹ ꓙꓳˍ ꓐꓷˍ ꓙꓳ꓿ ꓮꓳ ꓠꓬꓲ ꓠꓽ-ꓢ-ꓡꓱ ꓢꓲ ꓬꓰ-ꓢꓴ ꓟꓲ ꓗꓪ ꓐꓰ ꓔꓳꓸ ꓙ ꓖꓴ ꓫꓱ ꓕꓱ ꓡꓱ ꓐꓯ ꓩꓴ ꓡ ꓕꓽ ꓦꓵꓻ ꓡ ꓕꓽ ꓡꓰ ꓛꓲ ꓫꓳꓸ ꓟꓶꓽ ꓝꓲ ꓡꓰ ꓗꓸ ꓢꓲꓽ ꓪꓽ ꓡꓰ ꓣꓳꓽˍ ꓟ ꓗꓪ ꓠꓽ ꓠꓲ ꓖꓰ ꓡꓳ꓿ ꓖꓰ ꓡ ꓕꓽ ꓗꓹ ꓛꓲ ꓫꓵꓽ ꓪ꓿ ꓗꓹ ꓛꓲ ꓫꓵꓽ ꓕꓽ ꓠꓽ ꓠꓲ ꓡꓳ ꓢꓲ ꓔꓶꓽ ꓢꓴ ꓠꓽ ꓠꓲ ꓮ ꓡꓲ ꓐꓯˍ ꓐꓰ ꓕꓯ ꓦꓴ ꓠꓬꓲꓸ ꓟꓲ ꓠꓽ ꓣꓳꓽ ꓪꓴ-ꓢ ꓟ ꓠꓽ ꓞꓳ ꓤ ꓒꓬꓱꓼ ꓡ ꓢꓲ ꓣꓳꓽ ꓔꓬ ꓗꓪ ꓗꓽ ꓡꓳ ꓫꓬꓼ ꓐꓷ ꓥ꓿ ꓮꓳ ꓠꓬꓲ ꓕꓲ ꓫꓵꓽ ꓠꓽ ꓦꓵꓻ ꓕꓯ ꓡꓰ ꓛꓲ ꓫꓳꓸ ꓫꓵꓽ ꓠꓽ ꓪꓴ-ꓢ ꓟꓽ ꓥ ꓠꓬ ꓮꓽ ꓟ ꓬꓰ ꓐ ꓡ ꓢꓰꓽ ꓐꓯ ꓢꓲ ꓠꓲ ꓕꓯ ꓡꓱ ꓐꓯ ꓡꓳ ꓟ꓿ ꓖꓳ ꓗꓪ ꓙꓳ ꓗꓹ ꓛꓲ ꓢꓲ ꓒꓳ-ꓡꓳ ꓔꓯ ꓠꓬ ꓧꓶ ꓟꓲ ꓐ-ꓠ-ꓐ ꓔꓯ ꓠꓬ ꓜꓲ-ꓣꓴ ꓐꓯ ꓥ ꓢꓲ ꓬꓲ ꓪꓽ ꓠꓲꓽ ꓟꓲ ꓟ ꓠꓬꓲꓽ ꓟꓲ ꓙꓳˍ ꓐꓷ ꓕꓽ ꓧꓳꓹ ꓧꓳꓹ ꓠꓬꓲ ꓥ ꓥ ꓐꓰ ꓒꓳ-ꓡꓳˍ ꓐꓰ ꓐ-ꓠ-ꓐ ꓟ ꓜꓯꓼ ꓖꓶ ꓕꓽ ꓗꓷ ꓕꓲ ꓣꓳ ꓕꓲ ꓟꓲ ꓔ ꓩꓴ ꓡ ꓢꓲ ꓠꓲ ꓗꓷ ꓩꓴ ꓡ ꓢꓲ ꓠꓲ ꓢꓲꓽ ꓪꓰ ꓪꓴꓽ ꓡꓯ ꓪꓴꓸ ꓚꓴꓸ ꓖꓶ ꓠꓹ ꓟ ꓔꓱꓸ ꓖꓶ ꓠꓹ ꓟ ꓔꓯꓹ ꓡ ꓠꓬꓲ ꓮꓸ ꓠꓬꓲꓽ ꓑꓸ ꓞꓷꓹˍ ꓟ ꓢꓲ ꓔꓯꓹ ꓡ ꓠꓬꓲ ꓕꓱ ꓡꓱ ꓬꓰ ꓡꓳ ꓙꓳ ꓡꓳ ꓢꓲ ꓔꓶ ꓢꓴ ꓮ ꓡꓲ ꓗꓷ ꓡ ꓕꓽ ꓒꓳ-ꓡꓳ ꓡꓰ ꓗꓽ ꓗꓽ ꓟꓽ ꓘꓴ ꓕꓽ ꓢꓲ ꓠꓲ ꓥ ꓠꓴꓽ ꓖꓶ ꓞꓳ ꓤ ꓥꓳ ꓡꓯ ꓠꓴ ꓪꓽ ꓮꓸ ꓫꓵ ꓪꓴꓸ ꓠꓬꓲ ꓙꓲ ꓖꓴ ꓟꓽ ꓙꓳ ꓫꓵꓽ ꓡꓯ ꓕꓲ ꓡꓰ ꓔ ꓥ꓿ ꓕꓱ ꓡꓰ ꓟꓽ ꓥ ꓡꓯ ꓥ ꓠꓴꓽ ꓠꓲ ꓓꓻ ꓡꓰ ꓝꓴꓸ ꓫꓵꓽ ꓟꓽ ꓥ ꓡꓯ ꓬꓰ-ꓢꓴ ꓙꓲ-ꓢꓴ ꓪꓽ ꓠꓬꓲˍ ꓟ ꓗꓪ ꓐꓲ ꓢꓲ ꓓꓻ ꓡꓰˍ ꓡꓯ ꓐꓯ ꓓꓴ ꓟ ꓐꓯ ꓖꓴ ꓢꓲ ꓠꓲ ꓕꓲ ꓠꓽ ꓗꓽ ꓧꓪ ꓕꓽ ꓢꓲ ꓠꓲ ꓮꓽ ꓡ ꓡꓰ ꓗꓽ ꓟꓽ ꓧꓪ ꓡꓰ ꓙꓳ꓿ ꓪꓴꓸ ꓡꓰ ꓗꓷ ꓡꓰˍ ꓟ ꓤ ꓟꓶ ꓠꓬꓲ ꓠꓯꓸꓼ ꓗꓪ ꓬꓲ-ꓗꓴ-ꓠꓲ ꓢꓴ ꓝꓲ ꓓꓴ 14 ꓕꓱ 19 ꓝꓲꓸ ꓗꓪ ꓬꓲ-ꓗꓴ-ꓠꓲ ꓢꓴ ꓡ ꓪ꓾ ꓮ-ꓕꓲ-ꓬ ꓢꓴ ꓡ ꓢꓲ ꓠꓲ ꓟꓸ ꓒꓬꓹ ꓗꓽ ꓡ ꓪ꓿ ꓒꓳ-ꓡꓳˍ ꓐꓰ ꓐ-ꓠ-ꓐ ꓐꓴ ꓕꓱ ꓟ ꓠꓽ ꓠꓲꓽ ꓟꓲꓽ ꓞꓲ ꓟꓲꓽ ꓟꓸ ꓢꓴ ꓠꓻ ꓓꓱꓽ ꓠꓻ ꓧꓶꓽˍ ꓡꓰ ꓐꓰ ꓗꓹ ꓢꓴ ꓕꓱ ꓡꓱ ꓫꓵꓽ ꓥ ꓐꓰ ꓕꓲ ꓒꓳꓹ ꓟꓸ ꓛꓵꓽ ꓩꓴ ꓡ ꓕꓽ ꓒꓳ-ꓡꓳ ꓔꓯ ꓣꓳ ꓢꓲ ꓠꓲ ꓡꓳ ꓓꓰ ꓡꓳ ꓢꓰꓽ ꓡꓳ ꓗꓪ ꓡꓳ ꓢꓲ ꓔꓶ ꓗꓪ ꓡꓳ ꓢꓰꓽ ꓕꓱ ꓟ ꓫꓵꓻ ꓪ ꓗꓪ ꓡꓳ ꓟ ꓡꓳ ꓩꓴ ꓡꓯ ꓐꓰ ꓢꓲ ꓡꓳ ꓒꓱ ꓐ ꓚꓬꓽ ꓡꓱ ꓔꓯꓹ ꓶꓻ ꓩꓴ ꓕꓽ ꓬꓲ ꓢꓯꓼ ꓟꓬ ꓟ ꓮ ꓜ ꓜ ꓠꓱꓽ ꓡ ꓢꓲ ꓠꓲ ꓡꓽ ꓡꓳ ꓐꓯ ꓓꓴ ꓟ ꓥꓳ ꓥ ꓡꓳ ꓢꓲ ꓔꓶ ꓗꓪ ꓠꓴ ꓮ ꓡꓲ ꓔ ꓬꓲ ꓪꓴꓸ ꓕꓽ ꓠꓽ ꓪꓴ-ꓢ ꓥ ꓙꓳ ꓢꓲ ꓥ ꓙꓳ ꓪꓴꓸ ꓠꓬꓲ ꓗꓪ ꓛꓲ ꓟꓲ ꓓꓳꓽ ꓖꓶ ꓠꓬ ꓮꓸ ꓠꓬꓲꓽ ꓢꓰꓼ ꓔꓲ ꓕꓲ ꓦ ꓟ ꓑꓲ ꓬꓯꓼ ꓶ ꓠꓲ ꓦ ꓑ ꓕꓲ ꓑ ꓤ ꓠꓬ ꓟꓸ ꓒꓬꓽ ꓢꓴ ꓡ ꓕꓽ ꓮꓽ ꓢꓳꓸ ꓡꓰ ꓒꓳꓹ ꓗꓷ ꓖꓰ ꓢꓲ ꓛꓴꓽ ꓙꓳ ꓢꓴ ꓡꓳ ꓓꓰ ꓡꓳ ꓢꓰꓽ ꓠ ꓮ ꓡꓲ ꓔ ꓐꓯ ꓕꓯ ꓠꓲꓹ ꓟ ꓟ ꓟꓽ ꓕꓶ ꓒꓳꓹ ꓙꓰ ꓒꓳꓹ ꓡ ꓒꓳꓹ ꓙꓰ ꓒꓳꓹ ꓡ ꓕꓱ ꓡꓱ ꓔ ꓟ ꓠꓬ ꓪꓴ-ꓢ ꓦ ꓓꓯꓹ ꓠꓬꓲ ꓟꓽ ꓥ꓾ ꓠꓲꓽ ꓦ ꓓꓯꓹ ꓠꓬꓲ ꓔꓲ ꓒꓳꓹ ꓡꓰ ꓒꓳꓹ ꓗꓹ ꓟ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓬ-ꓗꓴ 1 ꓕꓱ 6 ꓝꓲꓸ ꓗꓪ ꓬ-ꓗꓴ ꓡꓰ ꓐꓯ ꓕꓯ ꓙꓵꓻ ꓠꓲꓹ ꓟ ꓓꓵꓽ ꓙ ꓟꓬꓽ ꓓꓴ ꓒꓳꓹ ꓡꓳ ꓟꓴ ꓒꓳꓹ ꓡꓳ ꓙꓵꓻ ꓠꓲꓹ ꓕꓱ ꓡꓱ ꓔ ꓥꓳ ꓐꓯ ꓠꓬ ꓬꓰ-ꓢꓴ ꓡꓯꓼ ꓐꓳ ꓔꓶꓸ ꓓꓴ ꓟ ꓗꓪ ꓫꓵꓻ ꓙꓳ ꓐ ꓫꓵꓻ ꓥ ꓢꓲ ꓚꓽ ꓚꓽ ꓫꓵꓻ ꓥ ꓢꓲ ꓮꓽ ꓔꓳ ꓐꓯ ꓥ ꓢꓲ ꓬꓲ ꓚꓽ ꓐꓯ ꓥ ꓢꓲ ꓦ ꓡ ꓦ ꓡ ꓙꓵꓻ ꓔꓬ ꓢꓴ ꓟ ꓡ ꓠꓲ ꓬ-ꓗꓴ 1 ꓕꓱ 6 ꓝꓲꓸ ꓗꓪ ꓐꓯ ꓕꓽ ꓬꓲꓻ ꓒ ꓟ ꓠꓲ ꓢꓲ ꓛꓬ ꓟ ꓔꓯ ꓒ ꓔꓬ ꓟ ꓡꓰ ꓐꓰ ꓕꓲ ꓗꓹ ꓥ ꓙꓳ꓿ ꓮꓸ ꓫꓵ ꓡꓰ ꓙꓲ ꓖꓴ ꓟꓽ ꓙꓳ ꓙꓳ꓿ ꓪꓴ-ꓢ ꓟꓲꓽ ꓙꓬ ꓗꓪ ꓦꓲ-ꓐꓬꓱ 11 ꓕꓱ 6 ꓝꓲꓸ ꓗꓪ ꓐꓯ ꓕꓯ ꓓꓵꓽ ꓙ ꓟꓬ ꓢꓴ ꓠꓽ ꓪꓴ-ꓢ ꓟꓲꓽ ꓙꓬ ꓗꓪ ꓙꓲ ꓖꓴ ꓟꓽ ꓙꓳ꓿ ꓪꓴ-ꓢ ꓔꓯ ꓠꓲꓹ ꓒꓴ ꓡꓰ ꓝꓲ ꓟꓽ ꓐ ꓡ ꓙꓳ꓿ ꓖꓳ ꓡꓱ ꓠꓬ ꓟꓽ ꓑꓶꓸ ꓓꓴ ꓒꓳꓹ ꓙꓰ ꓒꓳꓹ ꓡ ꓥ ꓟꓽ ꓢꓷꓸ ꓟꓽ ꓥ ꓟꓽ ꓢꓷꓸ ꓟꓽ ꓕꓶ ꓖꓪ ꓐꓬꓱꓽ ꓕ ꓶꓹ ꓙꓵꓹ ꓒꓶꓻ ꓬꓰ ꓢꓴ ꓮ ꓡꓲ ꓐꓰ ꓔ ꓟ ꓠꓬ ꓪꓴ-ꓢ ꓦ ꓟꓽ ꓓꓯꓹ꓿ ꓪꓴ-ꓢ ꓦ ꓓꓯꓹ ꓢꓴ ꓠꓬ ꓪꓴꓸ ꓡꓰ ꓗꓷ ꓡ ꓟ ꓚꓰꓼ ꓐꓰ ꓚꓵꓸ ꓔ ꓠ ꓘꓹ ꓡꓳ꓿ ꓮꓳ ꓟ ꓢ ꓘꓶꓽ ꓥꓳ꓿ ꓡꓲ ꓟ ꓕꓲ ꓟ ꓡꓲ ꓘꓶꓽ ꓕꓲ ꓘꓶꓽ ꓗꓪ ꓠꓬ ꓬꓲ ꓙꓵꓹ ꓣꓱꓽ ꓟꓽ ꓗꓴꓸ꓿ 1 ꓢ-ꓟꓴ-ꓬꓲ 24 ꓕꓱ 11 ꓝꓲꓸ ꓗꓪ ꓢꓳ-ꓡꓳ ꓠꓬ ꓬꓲ ꓙꓵꓹ ꓣꓱꓽ ꓟꓽ ꓗꓴꓸ ꓢꓲ ꓟꓯꓼ ꓝꓲꓸ ꓟꓯꓼ ꓖꓼ ꓠꓲ ꓓ-ꓪꓵ ꓔꓯ ꓖꓼ ꓛꓳ ꓔꓬ꓿ ꓖꓸ ꓘꓴꓽ ꓖꓼ ꓢꓲꓹ ꓘꓴꓽ ꓖꓼ ꓮꓽ ꓧꓪꓽ ꓛꓲ ꓓꓴ ꓚ ꓡꓰ ꓚ ꓢꓳ-ꓡꓳ ꓠꓬ ꓓ-ꓪꓵ ꓔꓯ ꓖꓼ ꓢꓰꓽ ꓟ ꓑꓶꓸ ꓓꓴ ꓦꓬꓼ ꓠꓬ ꓚꓵ ꓖꓴ ꓡꓰ ꓖꓴ ꓪ꓿ ꓬꓲ ꓗꓴꓷꓼ ꓗꓪ ꓪ ꓔꓲ ꓙꓵꓽ ꓠꓬꓲꓸ ꓕꓲ ꓗꓪ ꓐꓲ ꓡ ꓓꓴ ꓫꓬꓹ ꓠꓹ ꓟ ꓟꓽ ꓓꓵꓽ ꓙꓳ꓿ ꓪ ꓔꓲ ꓦꓲ ꓫꓬꓹ ꓠꓹ ꓟ ꓟꓽ ꓓꓵꓽ ꓙꓳ꓿ ꓬꓲ ꓡꓳ ꓒꓱ ꓔꓯ ꓬꓲ ꓑ ꓫꓬꓼ ꓔꓯ ꓗꓪꓽ ꓫꓵꓽ ꓠꓹ ꓟ ꓟꓽ ꓓꓵꓽ ꓙꓳ꓿ ꓓ-ꓪꓵ ꓔꓯ ꓧꓪꓽ ꓖꓼ ꓡꓰ ꓖꓼ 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 ꓖꓰ ꓪ꓿ ꓖꓼ ꓘꓴꓽ ꓖꓶ ꓠꓲ ꓬꓲ ꓐꓯ ꓞꓶ ꓟꓶꓽ ꓓꓶ ꓩꓸ ꓖꓶ ꓠꓲ ꓠꓲꓹ ꓟ ꓟꓽ ꓡꓶꓸ꓿ ꓬꓲ ꓔ ꓖꓴ ꓮꓸ ꓙꓬ ꓓꓳ ꓕꓴꓽ ꓤ ꓔꓯꓹ ꓙꓬ ꓖꓶ ꓠꓲ ꓠꓲꓹ ꓟ ꓟꓽ ꓡꓶꓸ꓿ ꓮꓸ ꓫꓵ ꓪꓴꓸ ꓠꓬꓲ ꓥ ꓡ꓿ ꓦꓬꓼ ꓠꓬꓲ ꓬꓲ ꓙꓵꓻ ꓔꓯ ꓒꓵꓽˍ ꓟ ꓟꓽ ꓢꓪ꓾ ꓟꓽ ꓒꓵꓽˍ ꓟ ꓗꓪ ꓓꓰ ꓣꓱꓽ ꓒꓬꓹ ꓣꓱꓽ ꓒꓬꓹ ꓢꓲ ꓠꓲ ꓓ-ꓪꓵ ꓔꓯ ꓢꓰꓼ ꓟꓶ ꓕꓽ ꓬꓲ ꓧꓳꓽ ꓟ ꓜꓽ ꓓꓴ ꓥ ꓡ꓿ ꓜꓽ ꓡꓰ ꓜꓽ ꓟꓽ ꓙꓵ꓿ ꓔꓱꓹ ꓧꓶꓽ ꓟ ꓓꓰꓽ ꓕꓲ ꓥꓳ꓿ ꓮꓸ ꓫꓵ ꓙꓲ ꓖꓴ ꓙ ꓓ-ꓪꓵ ꓣꓳ ꓔꓯ ꓞꓰꓼ ꓢꓴ ꓡꓰ ꓟꓽ ꓥ꓾ ꓣꓳ ꓔꓯ ꓔ ꓙ ꓢꓴ꓾ ꓢꓷꓸ ꓥ ꓓꓴ ꓟ ꓪꓴꓸ ꓡꓰ ꓙꓲ ꓖꓴ ꓟꓽ ꓙꓳˍ ꓟ ꓗꓪ ꓬꓲ ꓙꓵꓻ ꓮꓽ ꓔꓳ ꓣꓱꓽ ꓒꓬꓹ ꓥ ꓙꓳ꓿ ꓖꓳ ꓟ ꓠꓬ ꓬꓲ ꓠꓯꓸꓼ ꓗꓪ ꓠꓬ ꓥꓶˍ ꓟ ꓦ ꓓꓯꓹ ꓟ ꓑꓶꓸ ꓓꓴ ꓬꓲ ꓙꓵꓻ ꓟ ꓠꓬ ꓬꓲ ꓙꓵꓻ ꓖꓴ ꓣꓱꓽ ꓙꓳˍ ꓟ ꓗꓪ ꓣꓱꓽ ꓟꓽ ꓐ ꓡ ꓐꓰ ꓢꓷ ꓪ ꓓꓻˍ ꓡꓳ꓿ ꓠꓬꓲ ꓟꓲ ꓣꓳ ꓥ ꓟꓲ ꓖꓳ ꓡꓱ ꓥꓳ꓿ ꓠꓬꓲ ꓟꓲ ꓟꓶꓽ ꓘꓶꓽ ꓜꓲꓼ ꓓꓴ ꓙꓵꓻ ꓪꓽ ꓘꓴ ꓦꓲ ꓗꓪ ꓙꓰ ꓢꓲ ꓪꓴ-ꓢ ꓔꓯ ꓟꓴꓽ ꓖꓪ ꓕꓲ ꓚꓱꓹ ꓫꓱꓸ ꓖꓶ ꓓꓴ ꓟ ꓥ ꓠꓬ ꓟꓸ ꓟꓲ ꓕꓲ ꓘꓶꓽ ꓠ ꓠꓹ ꓪ ꓓꓴ ꓟ ꓥ ꓠꓬ ꓪꓽ ꓘꓴ ꓶꓻ ꓓꓰꓽ ꓙ ꓡꓯꓽ ꓘꓳ ꓪ ꓓꓴ ꓟ ꓮ ꓠꓬ ꓒꓵꓽˍ ꓡ꓿ ꓮ ꓟꓶ ꓣꓳ ꓠꓬ ꓒꓵꓽ ꓞꓰꓻ ꓟꓽ ꓠ ꓟ ꓑꓶꓸ ꓓꓴ ꓣꓳ ꓟꓽ ꓢꓷꓸ ꓫꓵ꓿ ꓕꓱ ꓗꓪ ꓣꓳ ꓕꓱ ꓗꓪ ꓡ ꓓꓴ ꓟ ꓡꓳꓸ ꓘꓶꓸ ꓧꓪꓽ ꓞꓷꓹ ꓟ ꓮ ꓠꓬ ꓒꓯꓼ ꓛꓲ ꓖꓴ ꓢꓲ ꓗꓪ ꓡ ꓚꓱ ꓚꓱ ꓙꓬꓽ ꓟꓲ ꓔ ꓐꓴ ꓡꓰ ꓔ ꓓꓴ ꓛꓱꓽ ꓗꓪ ꓙꓳ ꓠꓽ ꓠꓲ ꓕꓲ ꓑꓹ ꓤ ꓔꓲ ꓫꓵꓸ ꓓꓯ ꓡ ꓥꓳ꓿ ꓕꓱ ꓡꓱ ꓫꓵꓽ ꓕꓱ ꓟ ꓮꓸ ꓙꓬ ꓕꓲ ꓗꓶꓸ ꓟ ꓕꓲ ꓢ ꓒꓵꓽ ꓟꓽ ꓒꓵꓽ ꓠꓴ ꓓꓵꓽ ꓙ ꓠꓬꓲ ꓬꓲ ꓛꓲ ꓕꓲ ꓗꓶꓸ ꓟ ꓡꓰ ꓠꓲ ꓡꓯꓼ ꓫꓴ ꓟꓽ ꓒꓲꓼ ꓐꓯ ꓗꓪ ꓛꓲ ꓐꓯ ꓦ ꓕꓽ ꓪꓴꓸ ꓗꓪ ꓧꓪꓽ ꓞꓷꓹ ꓟ ꓗꓷ ꓢꓲ ꓗꓪ ꓡꓽ ꓦ ꓑꓸ ꓡꓽ ꓬꓰ ꓗꓪ ꓗꓪ ꓕꓱ ꓡꓱ ꓔ ꓓꓴ ꓟ ꓪꓴ-ꓢ ꓠꓽ ꓕꓲ ꓧꓶꓻ ꓡꓰ ꓕꓲ ꓧꓶꓻ ꓠꓴ ꓔꓯ ꓢꓪꓸ ꓖꓶ ꓔꓬ ꓥꓳ ꓡꓯ꓿ ꓪꓴ-ꓢ ꓑꓶꓸ ꓓꓴ ꓪꓴ-ꓢ ꓔꓯ ꓫꓱꓸ ꓖꓶ ꓠꓹ ꓟ ꓬꓲ ꓟꓲꓽ ꓑꓶꓸ ꓓꓴ ꓥ ꓜꓽ ꓕꓱ ꓟ ꓕꓱ ꓡꓰ ꓬꓲ ꓧꓪꓽ ꓞꓷꓹ ꓟ ꓪꓴꓸ ꓠꓬ ꓖꓴ ꓦ ꓪ ꓐꓯ ꓓꓴ ꓟ ꓪꓴ-ꓢ ꓠꓲ ꓢꓪꓸ ꓖꓶ ꓔ ꓪ꓿ ꓕꓱ ꓡꓱ ꓥ ꓟ ꓑꓶꓸ ꓓꓴ ꓬꓲ ꓙꓲ ꓟ ꓖꓶ ꓠꓲ ꓢꓪꓸ ꓠꓬꓲ ꓢꓪꓸ ꓠꓬꓲ ꓢꓲ ꓠꓲ ꓬꓲ ꓙꓲ ꓖꓴ ꓠꓬꓲꓸ ꓟꓬꓽ ꓠꓽ ꓠꓽ ꓔ ꓠꓲ ꓥ ꓝꓲ ꓮ ꓡꓲ ꓗꓹ ꓟ ꓗꓹ ꓝꓲ ꓪꓽ ꓘꓴ ꓠꓬꓹ ꓖꓴ ꓟꓽ ꓙꓰ ꓗꓹꓳ꓿ ꓮꓽ ꓘꓶꓽ ꓔꓲ ꓮꓽ ꓟꓽ ꓠꓽꓳ ꓫꓵꓽ ꓜꓳꓽ ꓡ ꓔꓳꓹ ꓔꓲ ꓠꓽꓳ ꓫꓵꓽ ꓖꓬ ꓐꓯ ꓖꓰ ꓕꓲ ꓖꓼ ꓔꓲ ꓔꓳꓸ ꓫꓵꓽ ꓓꓵꓽ ꓙꓽ꓿ ꓜꓲꓽ ꓝꓲꓸ ꓟ ꓟꓳꓼ ꓡꓳ ꓕꓲ ꓠꓬꓲ ꓟꓲꓽ ꓣꓵ ꓗꓷ ꓟ ꓑꓶꓸ ꓓꓴ ꓜꓲꓽ ꓝꓲꓸ ꓟ ꓔꓯ ꓠꓽ ꓠꓽ ꓔ ꓠꓲ ꓛꓲ ꓛꓲ ꓡꓯꓼ ꓛꓲ ꓔ ꓠꓬꓹ ꓢꓯꓼ ꓜꓲꓽ ꓝꓲꓸ ꓔꓱꓹ ꓠꓬꓹ ꓢꓯꓼ ꓠꓴ ꓓꓵꓽ ꓙꓽ ꓡ꓿ ꓜꓲꓽ ꓝꓲꓸ ꓔꓱꓹ ꓠꓬꓹ ꓓꓴ ꓟ ꓢꓲ ꓪꓽ ꓘꓴ ꓬꓲꓼ ꓗꓪ ꓡꓻ ꓓꓴ ꓟ ꓢ ꓗꓪ ꓪꓴ-ꓢ ꓠꓲ ꓠꓬꓲꓸ ꓗꓪ ꓕꓲ ꓟ ꓡꓰ ꓕꓲ ꓟ ꓣꓳ ꓔꓯ ꓢꓪꓸ ꓩꓴ ꓡ ꓕꓽ ꓪꓴꓸ ꓗꓪ ꓬꓲ ꓧꓶ ꓟ ꓣꓳ ꓔꓯ ꓠꓽ ꓠꓲ ꓞꓰꓻ ꓡ ꓓꓴ ꓔꓲ ꓥ ꓪ꓿ ꓖꓳ ꓡꓱ ꓥ ꓟ ꓑꓶꓸ ꓓꓴ ꓮ ꓡꓲ ꓕꓲ ꓣꓳ ꓥ ꓟꓲ ꓓꓵꓽ ꓙꓽ ꓢꓲ ꓥꓪ ꓡꓰ ꓬꓰ ꓠ ꓔ ꓡ꓿ ꓒꓵꓽˍ ꓟ ꓠꓬ ꓮꓸ ꓫꓵ ꓥ ꓡ꓿ ꓟꓽ ꓒꓵꓽˍ ꓟ ꓠꓬ ꓮꓸ ꓫꓵ ꓥ ꓡ꓿ ꓠ ꓐꓽ ꓠꓬꓲꓽ ꓒꓵꓽˍ ꓟ ꓠꓬ ꓮꓸ ꓫꓵ ꓥ ꓡ꓿ ꓣꓳ ꓠꓶꓸ ꓕꓱ ꓟ ꓟ-ꓕꓲ 25 ꓕꓱ ꓗꓪ ꓤ ꓟꓶ ꓡꓯꓸ ꓞꓲ ꓣꓳ ꓟꓸ ꓟꓲ ꓗꓪ ꓡꓳꓸ ꓠꓬ ꓕꓯ ꓙꓽ ꓗꓴꓸ ꓠꓲꓹ ꓙꓳˍ ꓟ ꓟꓯꓸ ꓡꓰ ꓟ ꓥꓪꓽ ꓣꓳ꓾ ꓕꓲˍ ꓟ ꓟꓯꓸ ꓡꓰ ꓟ ꓥꓪꓽ ꓣꓳ꓾ ꓞꓳ ꓙꓲꓽ ꓥꓪꓽ ꓣꓳ꓿ ꓦ ꓦ ꓔꓬ ꓢꓲ ꓠꓲ ꓦꓯꓼ ꓐꓯ ꓠꓲ ꓦ ꓦ ꓔꓬ ꓢꓲ ꓠꓲ ꓪꓴꓸ ꓡꓰ ꓧꓪꓽ ꓕꓲ ꓛꓱꓽ ꓟ ꓗꓪ ꓔꓯ ꓡꓲꓽ ꓬꓰ ꓥꓳ ꓐꓯ ꓠꓬ ꓪꓴꓸ ꓟ ꓠꓬ ꓲ ꓟꓶˍ ꓐꓯ ꓓꓴ ꓟ ꓖꓶ ꓐꓯ ꓙꓰˍ ꓥꓳ꓿ ꓡꓱꓻ ꓟꓵꓽ ꓟꓵꓽ ꓗꓹ ꓐꓯ ꓓꓴ ꓟ ꓖꓶ ꓐꓯ ꓙꓰˍ ꓥꓳ꓿ ꓠꓲꓹ ꓟ ꓠꓽ ꓟꓽ ꓙꓬ ꓡꓰ ꓪꓴꓸ ꓡꓰ ꓖꓶ ꓠꓲ ꓥ ꓟꓲ ꓮ ꓔꓯ ꓢꓯꓼ ꓐꓽ ꓐꓽ ꓕꓲ ꓕꓲ ꓔ ꓟ ꓑꓶꓸ ꓓꓴ ꓠꓬꓲꓸ ꓤ ꓟꓽ ꓖꓰ ꓗꓹ ꓢꓴ ꓐꓰ ꓠꓴ ꓕꓱ ꓡꓱ ꓓꓵꓽ ꓙꓽꓳ꓿ ꓖꓳ ꓡꓱ ꓥ ꓟꓲ ꓕꓲ ꓐꓱ ꓐꓱ ꓠꓽ ꓠꓲ ꓮ ꓠꓽ ꓠꓬꓲ ꓠꓬꓲ ꓟꓸ ꓒ ꓙꓬ ꓢꓲ ꓐꓹ ꓐ ꓠꓽ ꓠꓬꓲ ꓫꓵꓽ ꓪꓽ ꓪꓽ ꓮ ꓞꓲ ꓟ ꓬꓲ ꓟꓽ ꓓꓶꓽ ꓕꓽ ꓡꓰ ꓥ ꓡꓲ ꓑꓳ ꓮ ꓑ ꓙꓬ ꓥꓳ ꓟ ꓔꓯꓹ ꓡꓰ ꓠꓬ ꓖꓬ ꓪꓴꓽ ꓠꓬꓲ ꓔ ꓓꓳꓹ ꓫꓬ ꓠꓬ ꓮ ꓐꓶ ꓮ ꓞꓲ ꓟ ꓟꓽ ꓓꓶꓽ ꓢꓲ ꓐꓳ ꓐꓯ ꓖꓶ ꓠꓬꓲ ꓟꓬ ꓟꓶ ꓘꓶ ꓜꓲ ꓓꓴ ꓙꓲ ꓖꓴ ꓡꓯ ꓛꓳ ꓦꓬ ꓟꓶ ꓘꓶ ꓥꓳ ꓡꓯ ꓐꓰ ꓕꓲ ꓚꓱꓹ ꓪꓴꓸ ꓕꓶꓻ ꓠꓽ ꓟꓴꓽ ꓗꓪ ꓕꓯ ꓢꓲ ꓗꓪ ꓮ ꓡꓲ ꓮ ꓡꓲ ꓔ ꓡꓳ ꓚꓰ ꓥ ꓢꓶ ꓕꓱ ꓡꓱ ꓓꓵꓽ ꓙ ꓥꓳ ꓦ꓿ ꓪꓴꓸ ꓒꓴ ꓪꓽ ꓡꓰ ꓜꓲꓽ ꓝꓲ ꓡꓰ ꓘꓳ ꓘꓳ ꓖꓰ ꓟꓽ ꓘꓴ ꓥ ꓟꓲ ꓠꓻ ꓡꓰ ꓠꓲ ꓫꓵꓻ ꓗꓴ ꓑꓵꓽ ꓢꓲ ꓡꓰ ꓩꓴ ꓡ ꓓꓴ ꓕꓶꓻ ꓠꓽ ꓠꓬꓲꓸ ꓟꓲ ꓟꓽ ꓠꓻ ꓢꓲ ꓙꓲ-ꓢꓴ ꓐꓰ ꓠꓻ ꓢꓲ ꓙꓲ-ꓢꓴ ꓠꓽ ꓡꓯꓼ ꓫꓴ ꓟꓹ ꓟꓲ ꓓꓽ ꓟꓲ ꓔꓲ ꓗ ꓬꓰ ꓥꓳ ꓢꓲ ꓥ꓿ ꓮꓳ ꓡꓰ ꓖꓳ ꓡꓱ ꓥ ꓟ ꓑꓶꓸ ꓓꓴ ꓣꓳ ꓥ ꓟꓲ ꓦꓬꓼ ꓠꓬꓲ ꓬꓲ ꓙꓵꓻ ꓔꓯ ꓠꓬ ꓒꓵꓽ ꓟ ꓠꓬ ꓒꓵꓽ ꓙꓲ ꓡꓰ ꓐꓰ ꓠꓲ ꓢꓪꓸ ꓤ ꓢꓲ ꓠꓲ ꓮ ꓡꓲ ꓕꓲ ꓙꓵꓻ ꓗꓪ ꓥ ꓟꓲ ꓮꓽ ꓔꓳ ꓟꓽ ꓑꓸ ꓒꓲꓼ ꓠꓽ ꓟ ꓣꓳ ꓧꓪꓸ ꓛꓲ ꓔ ꓓꓴ ꓬꓰ ꓡꓯ꓿ ꓟꓽ ꓥ ꓢꓲ ꓠꓲ ꓐꓯ ꓢꓲ ꓠꓲ ꓕꓲ ꓡꓯꓼ ꓕꓲ ꓡꓯꓼ ꓦ ꓦ ꓤ ꓦꓬꓼ ꓠꓬꓲ ꓠꓬ ꓙꓳ ꓬꓲꓻ ꓙꓬ ꓬꓲꓻ ꓙꓬ ꓪ ꓡꓰ ꓐꓴ ꓙꓰ ꓔꓬ ꓠꓬ ꓣꓳ ꓫꓵꓻ ꓦꓬꓼ ꓠꓬꓲ ꓠꓽ ꓣꓳ ꓔꓯ ꓠꓽ ꓟꓽ ꓠꓴ ꓔꓯ ꓟꓽ ꓖꓽ ꓖꓶ ꓡ ꓟ ꓟꓸ ꓟꓲ ꓚ ꓒ ꓦꓰꓼ ꓕꓱ ꓦꓰꓼ ꓝꓲꓸ ꓗꓪ ꓫꓵꓻ ꓟ ꓟꓯꓼ ꓘꓶꓽ ꓔꓯ ꓓꓶꓽ ꓧꓪꓸ ꓐ ꓡ ꓢꓴ ꓕꓲ ꓣꓳ ꓡꓰ ꓟꓽ ꓙꓳ꓿ ꓟꓯꓼ ꓘꓶꓽ ꓛꓲ ꓡ ꓕꓽ ꓗ ꓔ ꓖꓰ ꓟ ꓕꓲ ꓥꓳ꓿ ꓮꓳ ꓥ ꓟ ꓑꓶꓸ ꓓꓴ ꓖꓳ ꓕꓯ ꓢꓲ ꓠꓬ ꓐꓰ ꓡꓱꓸ ꓡꓱꓸ ꓙ ꓖꓴ ꓫꓵꓻ ꓟꓲ ꓮꓽ ꓔꓳ ꓗꓷ ꓡꓰ ꓥꓳ꓿ ꓮ ꓪ ꓖꓳ ꓟ ꓕꓯꓽ ꓢꓲ ꓗꓪ ꓥꓳ ꓐꓯ ꓠꓬ ꓥꓪꓽ ꓟ ꓕꓲ ꓟ ꓠꓬ ꓢꓳ-ꓡꓳ ꓠꓬ ꓪꓴ-ꓢ ꓐꓰ ꓢꓸ ꓟꓽ ꓠꓺꓳ꓿ 1 ꓢ-ꓟꓴ-ꓬꓲ 28 ꓕꓱ 6 ꓝꓲꓸ ꓗꓪ ꓦ ꓐꓬꓱꓽ ꓟꓳꓻ ꓢꓴ ꓠꓯꓸ ꓟꓽ ꓟꓳꓻ ꓡ꓾ ꓡꓯꓼ ꓕꓵꓼ ꓢꓴ ꓠꓯꓸ ꓟꓽ ꓕꓵꓼ ꓡ꓾ ꓣꓴ-ꓡꓲ-ꓟꓶ ꓐꓯˍ ꓟ ꓬꓲ ꓪꓽ ꓔꓯ ꓢꓽ ꓞꓱ ꓞꓱ ꓢꓴ ꓥ꓾ ꓣꓴ-ꓡꓲ-ꓟꓶ ꓢꓪꓸ ꓢꓴ ꓠꓯꓸ ꓟꓽ ꓢꓪꓸ ꓓꓳ ꓡ꓾ ꓟꓷꓽ ꓠꓷꓹ ꓝꓸ ꓢꓴ ꓠꓯꓸ ꓟꓽ ꓝꓸ ꓡ꓾ ꓕꓱ ꓡꓱ ꓗꓷ ꓡꓰ ꓪ ꓐꓯ ꓥ꓿ ꓪꓴ-ꓢ ꓔꓯ ꓙꓻ ꓡꓯꓽ ꓘꓳ ꓚꓱꓹ ꓟ ꓔꓶꓸ ꓞꓲꓼ ꓣꓳ꓿ ꓬꓲ-ꓢ-ꓬ 59 ꓕꓱ 2 ꓝꓲ ꓗꓪ ꓐꓯ ꓕꓯ ꓠꓴ ꓪꓽ ꓝꓴꓲ ꓡꓰ ꓪꓴ-ꓢ ꓒꓬꓱꓽ ꓟꓬ ꓔꓯ ꓛꓸ ꓡꓰ ꓠꓬꓲ ꓠꓴ ꓪꓽ ꓪꓽ ꓘꓴ ꓶꓻ ꓓꓰꓽˍ ꓟ ꓔꓯ ꓬꓲ ꓟꓽ ꓠ ꓠꓹ ꓙꓳ꓿ ꓮꓳ ꓐꓯˍ ꓟ ꓡꓰ ꓐꓰ ꓢꓳ-ꓡꓳ ꓐꓰ ꓪꓴ-ꓢ ꓠꓬꓲꓽ ꓗꓳ ꓚꓸ ꓗꓪ ꓠꓬ ꓙꓲ ꓙꓲ ꓕꓴ ꓠ ꓞꓲꓽ ꓬꓲ ꓪ꓿ ꓖꓳ ꓠꓬ ꓫꓵꓸ ꓟꓽ ꓟꓳꓸ ꓖꓶ ꓡꓳ꓿ ꓕꓱ ꓡꓱ ꓗꓷ ꓡꓰˍ ꓟ ꓤ ꓟꓶ ꓠꓬꓲ ꓠꓯꓸꓼ ꓗꓪ ꓬꓲ ꓟꓶꓽ ꓗꓪ ꓛꓲ ꓡ ꓕꓯ ꓠꓲꓽ ꓟ ꓔꓯ ꓘꓴ ꓠ ꓗꓹ ꓡꓳ꓿ 1 ꓢ-ꓟꓴ-ꓬꓲ 28 ꓕꓱ 7 ꓝꓲꓸ ꓗꓪ ꓱ-ꓠꓷ-ꓓꓳ ꓡꓳ ꓒꓱ ꓗꓪ ꓠꓲꓽ ꓟ ꓕꓲ ꓟ ꓔꓬ ꓟ ꓔꓯ ꓑ ꓙꓽ ꓡꓰꓳ ꓙꓳ꓿ ꓧꓶꓸ ꓕꓯ ꓠꓬ ꓪꓴ-ꓢ ꓕꓵꓼ ꓪꓽ ꓗꓪ ꓐꓰ ꓠꓲꓽ ꓟ ꓮꓽ ꓙꓵ ꓔꓯ ꓢꓰꓸ ꓥ꓿ ꓟꓽ ꓔꓬ ꓝꓲ ꓮ ꓗꓪ ꓡꓰ ꓠꓲꓽ ꓟ ꓙꓳ ꓟꓽ ꓓ ꓐꓯ ꓢꓲ ꓠꓲ ꓮꓽ ꓙꓵ ꓖꓼ ꓢꓰꓼ ꓩꓴ ꓫꓵꓽ ꓥꓳ꓿ ꓬꓲ-ꓢꓷ-ꓡꓰ ꓟꓵꓽ ꓗꓪ ꓖꓳ ꓡꓱ ꓥ ꓟꓲ ꓮ ꓟꓶ ꓠꓽ ꓠꓲ ꓠꓲꓽ ꓟ ꓔꓯ ꓘꓴ ꓠ ꓗꓹ ꓣꓳ꓿ ꓒꓲ-ꓡꓲ-ꓫꓲ ꓐ ꓐꓯ ꓞꓲ ꓡ ꓪ ꓢꓰꓼ ꓡ ꓪ ꓮꓸ ꓫꓵ ꓮ ꓡꓲ ꓬꓰ ꓓꓴ ꓚꓬꓹ ꓟꓽ ꓠ ꓟꓷꓽ ꓠꓷꓹ ꓝꓸ ꓒ ꓟꓽ ꓙꓳ꓾ ꓮꓸ ꓫꓵ ꓟꓽ ꓙꓳ꓾ ꓗꓴ ꓟꓳꓸ ꓢꓴ ꓬꓲ ꓚꓱꓹ ꓟꓳꓸ ꓢꓴ ꓟꓽ ꓙꓳ ꓕꓽ ꓠꓲꓽ ꓟ ꓟ ꓔꓯ ꓠ ꓠꓬꓲ ꓠ ꓗꓷ ꓡꓳ꓿ ꓠꓲꓽ ꓟ ꓟ ꓔꓯ ꓠ ꓠꓬꓲ ꓕꓽ ꓠꓽ ꓠꓲ ꓐꓴ ꓞꓶꓽ ꓟ ꓖꓶ ꓠꓲ ꓙꓰ ꓡꓰ ꓟꓶ ꓙꓰ ꓡꓰ ꓖꓪꓽ ꓖꓰ ꓪ ꓔꓲ ꓐꓴ ꓞꓶꓽ ꓡꓵꓸ ꓦ ꓗꓷ ꓮꓸ ꓫꓵ ꓡꓵꓸ ꓦ ꓗꓷ ꓢꓲ ꓠꓲ ꓮꓸ ꓔꓳ ꓞꓳ ꓘꓹ ꓞꓳ ꓞꓳ ꓫꓸ ꓞꓳ ꓐꓲ ꓡꓰ ꓐꓴ ꓞꓶꓽ ꓖꓪꓽ ꓢꓲ ꓠꓲ ꓙꓰ ꓠꓲꓽ ꓟ ꓔꓯ ꓠ ꓠꓬꓲ ꓖꓰ ꓪ꓿ ꓠꓴ ꓢꓳ-ꓡꓳ ꓠꓲ ꓠꓲꓽ ꓟ ꓮꓽ ꓙꓵ ꓖꓼ ꓩ ꓓꓴ ꓠꓴ ꓟꓽ ꓢꓷꓸ ꓠꓲꓹ ꓔꓯ ꓗꓪ ꓠ ꓠꓬꓲ ꓡ ꓡ ꓐꓯ ꓪ꓿ ꓮ ꓕꓽ ꓠꓲꓽ ꓟ ꓟ ꓠꓲ ꓐꓯ ꓓꓴ ꓟ ꓔꓯ ꓠꓽ ꓠꓲ ꓥ ꓔꓯ ꓢ-ꓟꓴ-ꓬꓲ ꓦ ꓘꓴ ꓡꓯ ꓕꓲ ꓐꓯ ꓪ꓿ ꓢ-ꓟꓴ-ꓬꓲ ꓦ ꓘꓴ ꓡ ꓕꓽ ꓢꓳ-ꓡꓳ ꓥ ꓓꓴ ꓟ ꓠꓲꓽ ꓟ ꓟ ꓢꓷꓸ ꓡꓰꓳ꓿ ꓪꓴꓸ ꓡꓰ ꓗꓷ ꓡꓰ ꓡꓴ ꓟ ꓥ ꓪ꓿ ꓪꓴꓸ ꓡꓰ ꓥ ꓟꓲ ꓠꓲꓽ ꓟ ꓔꓯ ꓟꓽ ꓢꓰꓼ ꓩꓴ ꓙꓳ꓿ ꓮ ꓡꓲ ꓔ ꓠꓲꓽ ꓦ ꓣꓳ ꓠꓯꓸꓼ ꓗꓪ ꓓꓵꓽ ꓠꓬꓹ ꓢꓲ ꓠꓲꓽ ꓦ ꓣꓳ ꓠꓯꓸꓼ ꓗꓪ ꓓꓵꓽ ꓕꓽ ꓠꓽ ꓬꓲ ꓡꓳꓹ ꓬꓰ ꓗꓪ ꓟꓲ ꓠꓲꓽ ꓠꓯꓸꓼ ꓗꓪ ꓔꓲ ꓡꓳꓹ ꓬꓰ ꓓꓴ ꓬꓳ ꓫꓬ ꓐꓷ꓿ ꓕꓱ ꓡꓱ ꓗꓷ ꓡꓰ ꓟ ꓑꓶꓸ ꓓꓴ ꓗꓹ ꓠꓯꓸ ꓥꓳ ꓐꓯ ꓠꓬ ꓢꓳ-ꓡꓳ ꓐꓰ ꓬꓳ-ꓠ-ꓔ ꓐꓴ ꓥꓳ ꓐꓯ ꓠꓬ ꓮ ꓡꓲ ꓬꓰ ꓛꓴꓽ ꓙꓳ ꓢꓴ ꓐꓰ ꓓꓶꓽ ꓡꓯꓽ ꓘꓳ ꓟ ꓦꓬꓼ ꓠꓬꓲ ꓠꓯꓸꓼ ꓗꓪ ꓐꓶ ꓠ ꓡꓰꓳ꓾ ꓠꓻ ꓓꓴ ꓡꓰꓳ꓾ ꓢꓯꓸ ꓡ ꓟꓽ ꓓꓳ꓿ ꓗꓷ ꓗꓷ ꓕꓯ ꓔꓳ ꓗꓪ ꓟꓯꓼ ꓶꓻ ꓔꓯꓹ ꓙ ꓢꓴ ꓔꓯ ꓥ ꓔꓯ ꓢꓰꓼ ꓡꓯ꓾ ꓮ ꓑꓹ ꓛꓴꓽ ꓙꓳ ꓢꓴ ꓠꓲ ꓥ ꓔꓯ ꓢꓰꓼ ꓡ ꓥꓳ ꓐꓯ ꓠꓬ ꓫꓸ ꓟꓴ ꓫꓸ ꓚꓬ ꓢꓰꓼ ꓡ ꓥꓳ ꓐꓯ ꓖꓶ꓿ ꓬꓲ ꓔꓯ ꓪꓽ ꓢꓴ ꓬꓲ ꓑ ꓕꓲ ꓮ ꓕꓲ ꓣꓳ ꓟ ꓖꓶ ꓢꓰꓼ ꓟꓽ ꓑꓶꓸ ꓣꓳ ꓙꓳ꓿ ꓢꓰꓼ ꓟꓽ ꓑꓶꓸ ꓕꓽ ꓕꓱ ꓡꓱ ꓐꓯ ꓠꓬꓲ ꓟꓽ ꓕꓳ ꓮ ꓑꓹ ꓛꓴꓽ ꓙꓳ ꓢꓴ ꓣꓳ ꓟꓶ ꓡ ꓓꓴ ꓣꓳ ꓐꓯ ꓢꓲ ꓠꓲ ꓮ ꓕꓽ ꓛꓲ ꓟ ꓕꓱ ꓡꓱ ꓗꓪ ꓟꓴ ꓦ ꓢꓲ ꓠꓲ ꓐꓴꓽ ꓦ ꓐꓯ ꓠꓲ ꓟꓳꓼ ꓟꓳꓼ ꓢꓲ ꓟꓳꓼ ꓡꓰꓳ ꓙꓳ꓿ ꓮ ꓕꓽ ꓪꓴꓸ ꓗꓪ ꓫꓵꓻ ꓬꓲ ꓔꓯ ꓣꓱꓽ ꓙ ꓢꓴ ꓟ ꓖꓳ ꓟ ꓫꓱ ꓫꓱ ꓔꓲ ꓟꓳꓼ ꓫꓵ ꓪꓴꓸ ꓡꓰ ꓗꓷ ꓡꓰꓳ ꓐꓯ ꓓꓴ ꓟ ꓥ꓿ ꓖꓳ ꓡꓱ ꓥ ꓟ ꓑꓶꓸ ꓓꓴ ꓠꓬꓲꓸ ꓟꓲ ꓠꓴ ꓠꓯꓸꓼ ꓗꓪ ꓥꓪ ꓠꓯꓸꓼ ꓗꓪ ꓠꓲꓽ ꓦ ꓔꓬ ꓕꓯ ꓠꓴ ꓠꓲꓽ ꓟ ꓟ ꓡꓰ ꓔ ꓟ ꓥꓪ ꓠꓲꓽ ꓟ ꓟ ꓡꓰ ꓔ ꓟ ꓠꓬꓲꓸ ꓟꓲ ꓢꓳ-ꓡꓳ ꓠꓯꓸꓼ ꓗꓪ ꓙꓴ ꓠꓲꓹ ꓙꓳ ꓢꓴ ꓔꓯ ꓟꓬ ꓦꓯꓸ ꓔ ꓒꓳꓹ ꓙꓰ ꓒꓳꓹ ꓡ ꓗꓹ ꓬꓲ ꓙꓵꓹ ꓕꓱ ꓟ ꓣꓱꓽ ꓟꓽ ꓗꓴꓸ ꓪꓴ-ꓢ ꓔꓯ ꓝꓸ ꓟꓽ ꓠ ꓪꓴ-ꓢ ꓦꓲ ꓗꓪ ꓙꓰ ꓟꓽ ꓠ ꓟꓴꓽ ꓗꓪ ꓕꓳ ꓶ ꓕꓲ ꓕꓱ ꓡꓲ ꓝꓲꓸ ꓗꓪ ꓡꓲ ꓝꓲꓸ ꓥꓪꓽ ꓝꓲꓸ ꓗꓪ ꓐꓯ ꓕꓯ ꓞꓳ ꓥꓶ ꓐꓴ ꓠꓽ ꓙꓲ ꓫꓬ ꓢꓴ ꓐꓴ ꓜꓲꓼ ꓓꓴ ꓗꓪ ꓠꓬꓲ ꓔ ꓟꓽ ꓘꓴ ꓙꓳ꓾ ꓔꓬ ꓟꓽ ꓐ ꓡ꓾ ꓜꓲꓼ ꓟꓽ ꓐ ꓡ ꓙꓳ꓿ ꓙꓲ ꓫꓬ ꓢꓴ ꓐꓴ ꓜꓲꓼ ꓓꓴ ꓐꓯˍ ꓟ ꓠꓬ ꓢꓲ ꓒꓽ ꓦꓬꓼ ꓠꓬꓲ ꓗꓪ ꓪꓴ-ꓢ ꓔꓯ ꓫꓱꓸ ꓖꓶ ꓜꓲꓼ ꓓꓴ ꓗꓪ ꓓꓳꓽ ꓟ ꓑꓯꓽ ꓠꓽ ꓠꓲ ꓕꓳ ꓠꓽ ꓠꓲ ꓔꓴ ꓟꓵ ꓢꓱ ꓠꓲ ꓠꓬꓲ ꓟꓽ ꓢꓱ ꓔꓳ꓿ ꓖꓳ ꓡꓱ ꓥ ꓟꓲ ꓪꓴ-ꓢ ꓐꓯ ꓘꓶ ꓠ ꓠꓹ ꓔꓬ ꓢꓴ ꓠꓽ ꓕꓲ ꓮꓽ ꓘꓶꓸ ꓪꓴꓸ ꓡꓰ ꓙꓰ ꓠꓲꓹ ꓫꓵ ꓟꓽ ꓙꓰ ꓔꓬ ꓟꓽ ꓠ ꓪꓴꓸ ꓡꓰ ꓔꓳ ꓥꓳ ꓡꓰ ꓥ꓿ ꓖꓳ ꓡꓱ ꓥ ꓟ ꓑꓶꓸ ꓓꓴ ꓠꓬꓲꓸ ꓟꓲ ꓥꓶˍ ꓟ ꓦ ꓓꓯꓹ ꓕꓯ ꓠꓬ ꓪꓴ-ꓢ ꓐꓰ ꓛꓴꓽ ꓙꓳ ꓢꓴ ꓒꓬꓱꓼ ꓡ ꓟ ꓐꓰ ꓕꓲ ꓡꓰ ꓬꓲ ꓙꓵꓻ ꓔꓯ ꓣꓱꓽ ꓟꓽ ꓘꓴ ꓣꓳ ꓐꓯ ꓘꓶꓽˍ ꓟꓲ ꓙꓵꓻ ꓒꓶꓻ ꓬꓰ ꓒ ꓡꓰ ꓐꓰ ꓒꓳꓹ ꓙꓰ ꓒꓳꓹ ꓡ ꓗꓹ ꓢꓴ ꓔꓯˍ ꓟꓬ ꓢꓶꓽ ꓠ ꓗꓴꓸ ꓠꓲꓹ ꓖꓳꓽ ꓗꓴ ꓕꓱ ꓡꓱ ꓫꓵꓽ ꓙꓳˍ ꓟ ꓠꓲꓹ ꓟ ꓙꓳ ꓡ ꓥꓳ ꓐꓯ ꓠꓽ ꓠꓲ ꓪꓴ-ꓢ ꓦ ꓢꓯꓼ ꓐꓽ ꓡꓰˍ ꓥꓳ꓿ ꓖꓳ ꓡꓱ ꓠꓬꓲ ꓣꓳ ꓠꓬ ꓕꓱ ꓡꓱ ꓫꓵꓽ ꓠꓯꓸꓼ ꓗꓪ ꓥꓪ ꓔꓯ ꓚꓰꓼ ꓢꓴ ꓠꓬ ꓪꓴ-ꓢ ꓥ꓾ ꓥꓪ ꓪꓴꓸ ꓞꓱꓻ ꓮꓽ ꓙꓵ ꓔꓯ ꓡꓰ ꓪꓴ-ꓢ ꓠꓴ ꓵ ꓔ ꓥ꓾ ꓥꓪ ꓠꓴ ꓮꓸ ꓫꓵ ꓔꓯ ꓙꓳ ꓢꓲ ꓠꓲꓹ ꓪꓴꓽ ꓪꓴꓻˍ ꓡꓰ ꓪꓴ-ꓢ ꓠꓯꓸꓼ ꓗꓪ ꓘꓹ-ꓡꓱ-ꓐ ꓐꓰ ꓬꓳ-ꓫꓴˍ ꓡꓰ ꓐꓰ ꓠꓲꓹ ꓪꓴꓽ ꓪꓴꓽ ꓦ ꓡꓱ ꓐꓳ ꓐꓳ ꓕꓱ ꓡꓱ ꓔꓬ ꓠꓬ ꓪꓴ-ꓢ ꓦ ꓠꓬ ꓠꓴ ꓠꓯꓸꓼ ꓗꓪ ꓗꓹ ꓛꓲ ꓛꓲ ꓕꓱ ꓡꓱ ꓔꓬ ꓥꓳ꓿ ꓟꓽ ꓥ ꓝꓲ ꓠꓲ ꓣꓳ ꓮ ꓟ ꓮ ꓟ ꓡꓯ ꓖꓳ ꓗꓪ ꓔꓬ ꓢꓲ ꓠꓲ ꓥ ꓠꓴ ꓤ ꓠꓱ ꓔ ꓕꓽ ꓬꓲ ꓛꓳꓽ ꓒꓯꓹ ꓟ ꓠꓲꓹ ꓡ ꓛꓱꓹ ꓡꓯꓼ ꓡꓯ ꓬꓲ ꓟꓶꓽ ꓑꓶ ꓘꓳꓼ ꓡꓰ ꓦꓲ ꓐꓯ ꓠꓲ ꓕꓱ ꓡꓱ ꓚꓴꓽ ꓐꓯ ꓠꓲ ꓕꓱ ꓡꓱ ꓬꓰ ꓕꓽ ꓬꓲ ꓟꓽ ꓠꓴ ꓠꓴ ꓛꓲ ꓕꓯ ꓛꓲ ꓓꓴ ꓠꓽ ꓪꓴ ꓡꓯ ꓐꓯ ꓥꓪ ꓗꓪ ꓛꓬ ꓠꓲ ꓟ ꓠꓲ ꓕꓽ ꓕꓲ ꓕꓶꓻ ꓗꓪ ꓛꓬ ꓖꓬ ꓟ ꓕꓲ ꓗꓪ ꓔꓲ ꓔꓯ ꓮ ꓟ ꓡꓯ ꓖꓪ ꓔꓯ ꓢꓴ ꓠꓲ ꓚꓳ ꓡ ꓠꓴ ꓮꓸ ꓫꓵ ꓙꓳ ꓐꓯ ꓕꓲ ꓕꓳ ꓟ ꓠꓯ ꓥ꓿ ꓪꓴꓸ ꓟ ꓡꓰ ꓐꓰ ꓪꓴ-ꓢ ꓥ ꓟꓲ ꓪꓴꓸ ꓡꓰ ꓡꓻ ꓪ ꓠꓯ ꓥ ꓠꓲ ꓠꓴ ꓔꓯ ꓕꓲ ꓠꓬ ꓮ ꓣꓳ ꓡꓳꓸ ꓒ ꓡꓰ ꓐꓰ ꓟꓴꓽ ꓗꓪ ꓠꓬꓲ ꓢꓲ ꓢ ꓕꓱ ꓗꓪ ꓐꓲ ꓐꓲ ꓜꓲ ꓜꓲ ꓗꓪ ꓫꓵꓽ ꓠꓬ ꓪꓴꓸ ꓞꓳ ꓬꓰ ꓙꓰ ꓗꓪ ꓫꓵꓽ ꓠꓬ ꓠꓴ ꓮꓸ ꓫꓵ ꓔꓯ ꓓꓵꓽ ꓙ ꓟꓬꓽ ꓓꓴ ꓙꓳ ꓢꓲ ꓡ꓾ ꓮꓸ ꓫꓵ ꓔꓯ ꓙꓽ ꓫꓸ ꓓꓴ ꓙꓳ ꓢꓲ ꓡ꓿ ꓮ ꓡꓲ ꓐꓽ ꓚ ꓟ ꓫꓱꓽ ꓮ ꓠꓲ ꓐꓯ ꓓꓴ ꓟ ꓪꓴꓸ ꓡꓰ ꓐꓯ ꓡ ꓗꓴ ꓥ꓿ ꓖꓳ ꓠꓬꓲ ꓣꓳ ꓠꓬ ꓪꓴ-ꓢ ꓔꓯ ꓦ ꓡꓱ ꓟ ꓗꓪ ꓠꓬ ꓕꓲ ꓐꓯ ꓠꓬ ꓕꓲ ꓥꓳ ꓦ ꓡꓱ ꓐꓳ ꓐꓳ ꓪꓴꓸ ꓡꓰ ꓕꓶꓻ ꓕꓶꓻ ꓓꓰ ꓠꓲ ꓪꓴꓸ ꓡꓰ ꓩꓴ ꓠꓽ ꓔ ꓥꓳ꓿ ꓟꓽ ꓥ ꓕꓯ ꓐꓯ ꓦꓯꓼ ꓟꓶ ꓦꓯꓼ ꓐꓯ ꓦꓯꓼ ꓕꓱ ꓡꓱ ꓮꓯꓼ ꓡꓯꓼ ꓟꓶ ꓮꓯꓼ ꓡꓯꓼ ꓬꓰ ꓠꓬ ꓥꓳ ꓐꓯ ꓠꓬ ꓜꓳꓽ ꓡ ꓓꓴ ꓟꓽ ꓥ ꓐꓯ ꓢꓲ ꓠꓲ ꓢꓳ-ꓡꓳ ꓠꓯꓸꓼ ꓗꓪ ꓥꓶˍ ꓟ ꓦ ꓔꓯꓹ ꓕꓽ ꓕꓲ ꓔ ꓚꓬꓼ ꓐꓷ ꓕꓱ ꓡꓱ ꓟꓽ ꓗꓷ ꓡꓰ ꓠꓹ ꓟ ꓠꓬꓲꓸ ꓟꓲ ꓣꓳ ꓥ ꓟꓲ ꓧꓪꓸ ꓛꓲ ꓢꓲ ꓠꓲ ꓪꓴ-ꓢ ꓠꓯꓸꓼ ꓗꓪ ꓣꓳ ꓠꓬ ꓠꓲꓹ ꓪꓴꓽ ꓪꓴꓽ ꓔꓬ ꓓꓴ ꓬꓰ ꓡꓯ꓿ ꓪꓴ-ꓢ ꓔꓯ ꓙꓳ ꓒꓵꓽˍ ꓟ ꓗꓪ ꓢꓯꓸ ꓕꓽ ꓐꓽ ꓡꓰ ꓐꓯ ꓓꓴ ꓟ ꓟꓸ ꓟꓲ ꓕꓱ ꓗꓪ ꓠꓹ ꓥꓳ꓿ ꓟꓸ ꓟꓲ ꓐꓱ ꓶ ꓕꓱ ꓗꓪ ꓚꓴ ꓔꓲ ꓪꓽ ꓘꓴ ꓠꓲ ꓥꓪ ꓠꓴ ꓔꓯ ꓠꓲꓹ ꓠꓴ ꓢꓴ ꓥꓪ ꓠꓴ ꓐꓹ ꓐ ꓪꓴ-ꓢ ꓳ꓾ ꓠꓴ ꓔꓯ ꓮꓽ ꓘꓶꓸ ꓫꓸ ꓟ ꓐꓯ ꓖꓴ ꓟꓽ ꓓ꓿ ꓠꓴ ꓢꓲꓽ ꓫꓬ ꓔꓳ ꓗꓪ ꓡꓳꓸ ꓠꓬ ꓕꓯ ꓮꓽ ꓠꓱ ꓗꓪ ꓗꓷ ꓡꓰ ꓢꓴ ꓔꓯ ꓐꓳ ꓔ ꓟ ꓠꓬ ꓟꓲ ꓠꓯ ꓡꓳꓹ ꓬꓰ ꓟ ꓦꓬꓼ ꓠꓬꓲ ꓗꓪ ꓔꓬ ꓢꓴ ꓐꓱ ꓶ ꓙꓳ ꓗꓽ ꓓꓴ ꓐꓳ ꓔꓳ ꓫꓵꓽ ꓥ ꓙꓳ꓿ ꓢꓳ-ꓡꓳ ꓔꓯ ꓕꓱ ꓡꓱ ꓬꓲ ꓚ ꓟꓲꓽ ꓟ ꓕꓱ ꓡꓱ ꓐꓳ ꓕꓲ ꓦ ꓓꓴ ꓟ ꓠꓽ ꓥꓪ ꓠꓴꓽ ꓧꓪꓸ ꓛꓲ ꓓꓴ ꓥ ꓐꓷ꓿ ꓐꓹ ꓐꓳ꓾ ꓖꓳ ꓡꓱ ꓠꓬꓲ ꓥꓪ ꓠꓴꓽ ꓠꓴ ꓐꓯ ꓘꓶꓽ ꓑ ꓙꓽ ꓟꓶˍ ꓟ ꓐꓰ ꓕꓲ ꓡꓰ ꓢꓳ-ꓡꓳ ꓠꓯꓸꓼ ꓗꓪ ꓥꓶˍ ꓟ ꓦ ꓓꓵꓽ ꓡ ꓕꓯ ꓮ ꓡꓲ ꓮ ꓡꓲ ꓔ ꓟ ꓬꓲ ꓫꓱꓹ ꓮꓽ ꓙꓵ ꓥꓪ ꓠꓴꓽ ꓢꓷꓸ ꓡꓰꓳ꓿ ꓐꓹ ꓐꓳ꓾ ꓥꓪ ꓠꓴꓽ ꓠꓯꓸꓼ ꓗꓪ ꓟꓲꓽ ꓧꓪꓸ ꓛꓲ ꓐ ꓡ ꓢꓲ ꓠꓲ ꓮ ꓕꓯ ꓥ ꓟꓲ ꓠꓴ ꓢꓲꓽ ꓫꓬ ꓟ ꓕꓯ ꓠꓲꓹ ꓟ ꓟꓽ ꓫꓸ ꓡꓰ ꓝꓲ ꓠꓹ ꓟ ꓧꓪꓸ ꓛꓲ ꓐ ꓡ ꓝꓲ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿